ꓮꓽ ꓙꓵ ꓢꓴ ꓔꓯ ꓧꓪ ꓧꓪ꓿ ꓪꓴ-ꓢ ꓠꓬ ꓮꓽ ꓠꓬꓲ ꓠꓬꓲꓸ ꓠꓬꓲ ꓢ ꓖꓪ ꓕꓲ ꓡꓰ ꓙꓳ ꓢꓴ ꓥꓳ꓿ ꓥ ꓟ ꓥ꓿ ꓖꓳ ꓡꓱ ꓢꓲ ꓠꓬꓲ ꓮ ꓕꓯˍ ꓟꓲ ꓣꓳ ꓔꓯ ꓡꓳꓸ ꓙ ꓢꓴ ꓥꓳ꓿ ꓠꓴ ꓣꓱꓽ ꓬꓯꓼ ꓟ ꓥꓪ ꓣꓱꓽ ꓬꓯꓼ ꓟ ꓮꓽ ꓙꓵ ꓔꓯ ꓖꓶ ꓐꓲ ꓡꓰ ꓝꓲ ꓢꓴ ꓥꓳ꓿ ꓮ ꓕꓲ ꓧꓪꓹ ꓧꓪꓹ ꓣꓳ ꓮꓽ ꓘꓶꓸ ꓠꓲꓹ ꓫꓵꓸ ꓫꓵ ꓮꓽ ꓘꓶꓸ ꓣꓱꓽ ꓬꓰ ꓫꓵ ꓕꓲ ꓧꓪꓹ ꓕꓲ ꓧꓪꓹ ꓡꓰ ꓮꓽ ꓘꓶꓸ ꓪ ꓓꓻ ꓪ ꓟꓽ ꓓ ꓪ ꓓꓻ ꓪ ꓟꓽ ꓓ ꓕꓲ ꓧꓪꓹ ꓧꓪꓹ ꓓꓵꓽ ꓙ꓿ ꓖꓳ ꓡꓱ ꓖꓶ ꓟꓲ ꓡꓲ ꓡꓲ ꓗꓷ ꓡꓰ ꓕꓽ ꓖꓳ ꓡꓱ ꓫꓵ ꓪꓴꓸ ꓫꓵ ꓙꓳ ꓟ ꓙꓳ ꓬꓲ ꓤ ꓠꓬꓲ ꓤ ꓙꓳ ꓡꓳ꓿ ꓖꓳ ꓠꓬꓲ ꓐꓹ ꓐ ꓪꓴ-ꓢ ꓠꓬ ꓣꓳ ꓕꓲ ꓣꓳ ꓡꓰ ꓕꓲ ꓣꓳ ꓣꓱꓽ ꓬꓯꓼ ꓟ ꓕꓲ ꓣꓳ ꓡꓰ ꓕꓲ ꓣꓳ ꓓꓵꓽ ꓙꓽ ꓟ ꓕꓲ ꓣꓳ ꓡꓰ ꓕꓲ ꓣꓳ ꓓꓵꓽ ꓙꓽ ꓟ ꓮꓽ ꓙꓵ ꓔꓯ ꓢꓷꓸ ꓖꓴ ꓡꓰ ꓢꓴ ꓪꓴ-ꓢ ꓥꓳ ꓐꓰ ꓣꓳ ꓠꓲꓹ ꓟ ꓪ ꓖꓴ ꓡꓰ ꓓꓵꓽ ꓙꓽ ꓔ ꓡꓯ꓿ ꓠꓬꓲꓸ ꓠꓬꓲ ꓠꓴ ꓪꓽ ꓪꓽ ꓘꓴ ꓠꓬ ꓡ ꓕꓯ ꓠꓴ ꓪꓽ ꓠꓲꓹ ꓟ ꓗꓪ ꓡꓰ ꓓꓵꓽ ꓙꓽ꓿ ꓥꓪ ꓠꓬ ꓕꓲ ꓠꓲꓹ ꓟ ꓡꓱꓸꓼ ꓪꓴ-ꓢ ꓔꓯ ꓫꓱꓸ ꓖꓶˍ ꓥꓳ꓿ ꓓꓵꓽ ꓙˍ ꓟ ꓓꓵꓽ ꓙˍ꓾ ꓓꓵꓽ ꓙˍ ꓡꓳ꓿ ꓖꓳ ꓡꓱ ꓖꓶ ꓕꓲ ꓧꓪꓹ ꓕꓲ ꓧꓪꓹ ꓣꓳ ꓠꓲꓹ ꓟ ꓟ꓾ ꓣꓳ ꓠꓲꓹ ꓟ ꓟ ꓟꓲ ꓦꓲ ꓫꓵꓽ ꓡꓰ ꓙꓳ ꓟꓽ ꓢꓷꓸ ꓕꓲ ꓧꓪꓹ ꓕꓲ ꓧꓪꓹ꓿ ꓬꓲꓼ ꓤ ꓬꓲ ꓤ ꓐꓴ ꓓꓵꓽ ꓙ ꓛꓲ ꓡ ꓓꓴ ꓟꓽ ꓥ꓾ ꓬꓲ ꓠꓬꓲꓸ ꓖꓶ ꓡꓯꓽ ꓘꓳ ꓫꓬꓹ ꓟꓽ ꓥ꓿ ꓕꓲ ꓧꓪꓹ ꓕꓲ ꓧꓪꓹ ꓣꓳ ꓗꓳ ꓓꓵꓽ ꓠꓬ ꓕꓲ ꓗꓪ ꓙꓳ ꓢꓲ ꓣꓳ ꓠꓲꓹ ꓟ ꓟ ꓠꓬ ꓔ ꓐꓴ ꓕꓯ ꓗꓪ ꓛꓲ ꓣꓳ ꓫꓵꓽ ꓖꓶ ꓕꓲ ꓧꓪꓹ ꓧꓪꓹ ꓥ꓾ ꓕꓲ ꓧꓪꓹ ꓧꓪꓹ ꓛꓲ ꓡ ꓡ ꓗꓪ ꓛꓲ ꓣꓳ ꓫꓵꓽ ꓖꓶ ꓙꓳ ꓗꓪ ꓥ ꓐꓲ ꓛꓬ ꓠꓬ ꓬꓲ ꓠꓬꓲꓸ ꓖꓶ ꓡꓯꓽ ꓘꓳ ꓫꓵꓽ ꓕꓲ ꓟ꓿ ꓖꓳ ꓡꓱ ꓠꓬ ꓣꓳ ꓠꓬꓲꓸ ꓠꓬꓲ ꓟꓶ ꓘꓶꓽ ꓗꓪ ꓪꓴ-ꓢ ꓐꓯ ꓘꓶꓽ ꓗꓪ ꓐꓰ ꓣꓳ ꓢꓳ ꓙ ꓡꓯꓽ ꓘꓳ ꓠꓲꓹ ꓫꓵˍ ꓟ ꓬꓲ-ꓡꓲ-ꓟꓲ 29 ꓕꓱ 13 ꓝꓲꓸ ꓐꓰ 14 ꓝꓲ ꓮꓽ ꓙꓵ ꓪꓴꓸ ꓗꓪ ꓔꓲ ꓗꓪ ꓐꓰ ꓑ ꓙꓽ ꓠ ꓵ ꓩꓴ ꓡ ꓠꓲ ꓣꓳ ꓚꓲ ꓛꓬ ꓕꓳ ꓶ ꓡꓯ ꓡꓳꓸ ꓠꓬꓲ ꓓꓴ ꓬꓰ ꓡꓯ꓿ ꓠꓴ ꓪꓽ ꓠꓬ ꓕꓲ ꓠꓲꓹ ꓟ ꓡꓱꓸꓼ ꓥꓪ ꓔꓯ ꓧꓪꓸ ꓠꓬ ꓧꓪ ꓟꓶˍ ꓥꓳ꓿ ꓥꓳ꓾ ꓠꓴ ꓪꓽ ꓠꓬ ꓥꓪ ꓔꓯ ꓧꓪ ꓟꓶˍ ꓥꓳ꓿ ꓠꓴ ꓪꓽ ꓔꓯ ꓥꓪ ꓡꓰ ꓶꓼ ꓛꓳ ꓬꓲꓼ ꓡ ꓝꓲ ꓢꓲ ꓞꓳ ꓫꓵꓽ ꓞꓳ ꓙꓰ ꓟꓵ ꓮꓽ ꓙꓵˍ ꓐꓰ ꓥꓪ ꓡꓰ ꓠꓴ ꓪꓽ ꓔꓯ ꓖꓼ ꓒꓬꓱ ꓔ ꓟ ꓟꓵ ꓮꓽ ꓙꓵ ꓗꓪ ꓐꓰ ꓠꓴ ꓪꓽ ꓔꓯ ꓧꓪ ꓜꓲꓼ ꓡ ꓢꓲ ꓠꓬꓲ ꓪꓴꓽ ꓞꓹ ꓖꓴ ꓗꓪ ꓐꓰ ꓥꓪ ꓡꓰ ꓠꓴ ꓪꓽ ꓔꓯ ꓧꓳꓽ ꓬꓲꓼ ꓡ ꓥꓳ ꓐꓰ ꓬꓲꓻ ꓧꓪ ꓧꓪ ꓡꓰ ꓐꓯˍ ꓡꓳ꓿ ꓮ ꓠꓱ ꓬꓲ-ꓢꓷ-ꓡꓰ ꓐꓴ ꓔꓯ ꓬꓲꓻ ꓧꓪ ꓪꓴ-ꓢ ꓬꓲ ꓚꓲ ꓛꓬ ꓡꓰ ꓬꓲ ꓠꓬꓲꓸ ꓖꓶ ꓔ ꓟ ꓕꓵꓼ ꓪ ꓖꓶ ꓔ ꓟ ꓬꓲ ꓪꓽ ꓔꓯ ꓘꓶꓸ ꓖꓶ ꓔ ꓟ ꓐꓯ ꓘꓶꓽ ꓗꓪ ꓐꓰ ꓬꓲ ꓣꓳ ꓕꓱ ꓡꓱ ꓓꓵꓽ ꓙ ꓠꓲꓹ ꓫꓵˍ ꓡꓳ꓿ ꓟꓸ ꓟꓲ ꓕꓲ ꓟꓳꓼ ꓕꓲ ꓟ ꓐꓯ ꓠꓲꓹ ꓫꓵˍ ꓪꓴ-ꓢ ꓔꓯ ꓡ ꓢꓴ ꓕꓱ ꓡꓱ ꓐꓯ ꓠꓲꓹ ꓫꓵˍ꓿ ꓠꓬꓲꓸ ꓠꓬꓲ ꓣꓳ ꓐꓹ ꓐ ꓪꓴ-ꓢ ꓠꓬ ꓕꓲ ꓣꓳ ꓡꓰ ꓕꓲ ꓣꓳ ꓔꓯ ꓠꓲꓹ ꓠꓵ ꓢꓴ ꓥ꓿ ꓝꓮꓲ ꓟꓽ ꓞꓲ ꓣꓳ ꓐꓹ ꓐ ꓪꓴ-ꓢ ꓠꓬ ꓠꓲꓹ ꓟ ꓫꓵ ꓢꓴ ꓥꓳ꓿ ꓥ ꓠꓬ ꓣꓳ ꓐꓹ ꓐ ꓪꓴ-ꓢ ꓠꓬ ꓬꓲ ꓔꓯ ꓡ ꓢꓴ ꓮꓽ ꓙꓵ ꓢꓴ ꓔꓯ ꓘꓳ ꓣꓴ ꓠꓲꓹ ꓫꓵˍ ꓡꓳ꓿ ꓘꓳ ꓣꓴ ꓠꓲꓹ ꓒꓴˍ ꓡꓳ꓿ ꓐꓹ ꓐ ꓪꓴ-ꓢ ꓔꓯ ꓡ ꓟꓽ ꓡ ꓟ ꓡꓰ ꓥꓳ꓿ ꓐꓹ ꓐ ꓪꓴ-ꓢ ꓔꓯ ꓡ ꓢꓴ ꓮꓽ ꓙꓵ ꓡꓱꓸꓼ ꓔꓯ ꓠꓬ ꓐꓹ ꓐ ꓪꓴ-ꓢ ꓠꓬ ꓘꓴꓻ ꓣꓴˍ ꓟ ꓔꓲ ꓞꓲ ꓔꓲ ꓑ ꓟ ꓣꓳ ꓐꓹ ꓐ ꓪꓴ-ꓢ ꓥꓳ ꓐꓰ ꓣꓳ ꓮꓽ ꓙꓵ ꓢꓴ ꓖꓳ ꓡꓱ ꓢꓷꓸ ꓡꓰ ꓝꓲ ꓡꓯ꓿ ꓖꓳ ꓡꓱ ꓠꓬꓲ ꓪꓴ-ꓢ ꓔꓯ ꓡ ꓢꓴ ꓠꓬ ꓮ ꓡꓲ ꓬꓰ ꓠ ꓗꓹ ꓟ꓾ ꓪꓴ-ꓢ ꓔꓯ ꓡ ꓢꓴ ꓠꓬ ꓮ ꓡꓲ ꓬꓰ ꓝꓳˍ ꓥ꓿ ꓮꓸ ꓫꓵ ꓬꓰ ꓠ ꓔ ꓐꓯˍ ꓟ ꓔꓯ ꓣꓳ ꓫꓵꓽ ꓘꓶꓽ ꓛꓲ ꓢꓪꓸ ꓥꓳ꓿ ꓖꓳ ꓡꓱ ꓖꓶ ꓮꓽ ꓘꓶꓸ ꓫꓵꓻ ꓠꓯ ꓟꓽ ꓐꓯˍ ꓟꓽ ꓥ꓾ ꓫꓵꓽ ꓘꓶꓽ ꓛꓲ ꓢꓪꓸ ꓥꓳ꓿ ꓖꓳ ꓡꓱ ꓠꓬꓲ ꓐꓹ ꓐ ꓪꓴ-ꓢ ꓔꓯ ꓡ ꓢꓴ ꓠꓬ ꓬꓲ ꓪꓴꓸ ꓕꓲ ꓘꓶꓽ ꓗꓪ ꓕꓲ ꓠꓲꓹ ꓟ ꓡꓱꓸꓼ ꓧꓪ ꓠꓯꓹ ꓡꓳ꓿ ꓕꓲ ꓠꓲꓹ ꓟ ꓡꓱꓸꓼ ꓧꓪ ꓠꓯꓹ ꓡꓳ꓿ ꓥ ꓡꓳ ꓬꓲꓼ ꓤ ꓠꓬꓲ ꓤ ꓐꓴ꓾ ꓣꓳ ꓐꓹ ꓐ ꓪꓴ-ꓢ ꓔꓯ ꓡ ꓢꓴ ꓠꓬ ꓣꓳ ꓗꓳꓸ ꓓꓵˍ ꓡꓰ ꓟꓽ ꓥ꓿ ꓣꓳ ꓠꓲꓹ ꓟ ꓮꓽ ꓙꓵ ꓗꓪ ꓐꓰ ꓐꓹ ꓐ ꓪꓴ-ꓢ ꓔꓯ ꓡ ꓠ ꓗꓹ꓿ ꓣꓳ ꓠꓲꓹ ꓟ ꓮꓽ ꓙꓵ ꓗꓪ ꓐꓰ ꓐꓹ ꓐ ꓪꓴ-ꓢ ꓔꓯ ꓧꓪ ꓠ ꓗꓹ ꓥ꓿ ꓬꓲ ꓠꓬꓲꓸ ꓖꓶ ꓡꓯꓽ ꓘꓳ ꓠꓲꓹ ꓫꓵˍ ꓡꓳ ꓬꓲꓼ ꓤ ꓠꓬꓲ ꓤ ꓐꓴ꓿ ꓠꓴ ꓪꓽ ꓚꓲ ꓛꓬ ꓥ ꓟꓲ ꓣꓳ ꓮꓽ ꓙꓵ ꓥ ꓟꓲ ꓠꓲꓹ ꓟ ꓗꓪ ꓖꓳ ꓡꓱ ꓓꓵꓽ ꓙˍ ꓥꓳ꓿ ꓬꓲ-ꓢꓷ-ꓡꓰ ꓐꓴ ꓔꓯ ꓠꓴ ꓪꓽ ꓠꓬ ꓕꓲ ꓠꓲꓹ ꓟ ꓡꓱꓸꓼ ꓥꓪ ꓔꓯ ꓧꓪ ꓠꓬ ꓧꓪ ꓟꓶˍ ꓥꓳ꓿ ꓖꓳ ꓠꓬꓲ ꓣꓳ ꓠꓬꓲꓸ ꓠꓬꓲ ꓐꓹ ꓐ ꓪꓴ-ꓢ ꓔꓯ ꓡ ꓢꓴ꓾ ꓐꓹ ꓐ ꓪꓴ-ꓢ ꓔꓯ ꓡ ꓢꓴ ꓠꓬ ꓐꓹ ꓐ ꓕꓲ ꓠꓲꓹ ꓟ ꓡꓱꓸꓼ ꓬꓲ ꓔꓯ ꓧꓪ ꓟ ꓠꓲꓹ ꓟ ꓙꓳ ꓠ ꓔ꓿ ꓕꓲ ꓠꓲꓹ ꓟ ꓡꓱꓸꓼ ꓬꓲ ꓔꓯ ꓧꓪ ꓬꓲ ꓔꓯ ꓡ ꓢꓴ ꓬꓲ ꓔꓯ ꓧꓪ ꓕꓯ ꓚꓲ ꓚꓲ ꓐꓹ ꓐ ꓪꓴ-ꓢ ꓔꓯ ꓧꓪ ꓟꓶˍ ꓥꓳ꓿ ꓬꓲ-ꓢꓷ-ꓡꓰ ꓐꓴ ꓔꓯ ꓠꓬ ꓕꓲ ꓟꓴ ꓕꓲ ꓟꓴ ꓗꓪ ꓡꓳꓽ ꓔꓯꓹ ꓙꓰˍ ꓟ ꓥ ꓪꓳꓽ ꓞꓹ ꓟ ꓥꓳ꓾ ꓢꓴ ꓙꓳ ꓑꓸ ꓗꓷ ꓡꓰˍ ꓟ ꓮ ꓠꓱ ꓕꓯ ꓟꓷꓽ ꓠꓷꓹ ꓝꓸ ꓢꓴ ꓡꓲꓽ ꓘꓶꓽ ꓫꓵꓽ ꓡꓳ ꓦꓬꓼ ꓠꓬꓲ ꓗꓪ ꓟꓷꓽ ꓠꓷꓹ ꓝꓸ ꓔ ꓟ ꓐꓰ ꓕꓲ ꓡꓰ ꓐꓹ ꓐ ꓪꓴ-ꓢ ꓕꓵꓼ ꓪ ꓐꓯ ꓘꓶꓽ ꓔꓯ ꓟꓽ ꓛꓳ ꓟꓽ ꓠ ꓡꓳꓸ ꓟ ꓑꓶꓸ ꓓꓴ꓾ ꓠꓲꓽ ꓤ ꓢꓲ ꓤ ꓔꓯ ꓪꓴꓸ ꓓꓴ ꓕꓵꓼˍ ꓟ ꓑꓶꓸ ꓓꓴ꓾ ꓬꓲ ꓪꓽ ꓔꓯ ꓢꓴ ꓟꓴꓽ ꓗꓪ ꓖꓼ ꓒꓬꓱ ꓠ ꓗꓷ ꓬꓰꓳ꓿ ꓥ ꓟꓽ ꓥ꓾ ꓢꓴ ꓟꓴꓽ ꓗꓪ ꓪꓴꓽ ꓞꓹ ꓠ ꓗꓷ ꓡꓰꓳ ꓕꓯ꓾ ꓢꓴ ꓟꓴꓽ ꓗꓪ ꓢꓴ ꓝꓴꓲ ꓟ ꓫꓸ ꓙꓵˍ ꓟ ꓐꓯ ꓖꓴ ꓟꓽ ꓓ꓿ ꓖꓳ ꓡꓱ ꓥ ꓟꓲ ꓐꓹ ꓐ ꓪꓴ-ꓢ ꓡꓰ ꓬꓲ ꓪꓽ ꓔꓯ ꓝꓮꓲ ꓕꓲ ꓡꓰ ꓮ ꓡꓲ ꓘꓶꓸ ꓖꓶ꓾ ꓠꓴ ꓪꓽ ꓕꓲ ꓠꓲꓹ ꓟ ꓡꓱꓸꓼ ꓥꓪ ꓔꓯ ꓧꓪꓸ ꓠꓬ ꓚꓲ ꓚꓲ ꓧꓪ ꓟꓶˍ ꓥꓳ ꓕꓯ꓾ ꓥꓪ ꓔꓯ ꓧꓪ ꓡ ꓢꓴ ꓠꓬ ꓕꓲ ꓠꓲꓹ ꓟ ꓡꓰ ꓧꓪ ꓡ ꓢꓴ ꓠꓬ ꓡꓰ ꓐꓯ ꓶꓼ ꓛꓳ ꓫꓱꓸ ꓛꓳ ꓬꓲꓼ ꓡ ꓝꓲˍ ꓥꓳ ꓙꓳ꓿ ꓶꓼ ꓛꓳ ꓫꓱꓸ ꓛꓳ ꓝꓲˍ ꓥꓳ꓿ ꓐꓬꓽ ꓐꓰ ꓮꓸ ꓚꓵꓹ ꓬꓰˍ ꓟ ꓘꓶꓹ ꓠꓽ ꓟꓴꓽ ꓗꓪ ꓬꓲ ꓪꓽ ꓔꓯ ꓢꓲ ꓐꓯ ꓢꓲ ꓐꓯ ꓗꓸ ꓛꓲ ꓛꓲˍ ꓐꓰ ꓑꓬꓱ ꓑꓬꓱ ꓑ ꓑ ꓔꓬ ꓝꓲ ꓫꓵꓽ ꓥꓳ꓿ ꓥ ꓟꓽ ꓥ ꓬꓲꓼ ꓤ ꓠꓬꓲ ꓤ ꓐꓴ꓿ ꓖꓳ ꓡꓱ ꓥ ꓟꓲ ꓢꓴ ꓡꓰ ꓡꓴꓽ ꓔꓯꓹ ꓠ ꓗꓷ ꓡꓰˍ ꓟ ꓠꓬ ꓪꓴ-ꓢ ꓕꓵꓼ ꓪ ꓔꓯ ꓟꓽ ꓠ ꓠꓹ ꓟ ꓡꓰ ꓟꓽ ꓠ ꓠꓹ ꓟ ꓡꓰ ꓟꓽ ꓞꓲ ꓪꓴ-ꓢ ꓔꓯ ꓡꓳꓺ ꓗꓷ ꓟꓽ ꓑꓶꓸ ꓓꓴ꓿ ꓖꓳ ꓠꓬꓲ ꓠꓴ ꓪꓽ ꓚꓲ ꓚꓲ ꓕꓲ ꓠꓲꓹ ꓟ ꓡꓰ ꓧꓪ ꓠꓬ ꓶꓼ ꓛꓳˍ ꓥꓳ꓿ ꓞꓳ ꓫꓵꓽ ꓟꓴꓽ ꓗꓪ ꓥꓪ ꓡꓰ ꓠꓴ ꓪꓽ ꓔꓯ ꓖꓼ ꓒꓬꓱ ꓙꓰˍ ꓐꓯˍ ꓟꓲ ꓠꓴ ꓪꓽ ꓔꓯ ꓮ ꓡꓲ ꓐꓯˍ ꓧꓪ ꓜꓲꓼ ꓡ ꓥꓳ ꓙꓳ꓿ ꓪꓴꓽ ꓞꓹ ꓖꓴ ꓗꓪ ꓐꓰ ꓥꓪ ꓡꓰ ꓮ ꓡꓲ ꓐꓯˍ ꓧꓳꓽ ꓬꓲꓼ ꓡ ꓥꓳ꓿ ꓮꓽ ꓘꓶꓸ ꓠꓲꓹ ꓘꓪ ꓫꓵ ꓓꓴ ꓥ ꓐꓯ ꓘꓶꓽ ꓥꓳ꓿ ꓮꓽ ꓘꓶꓸ ꓗꓹ ꓛꓲ ꓓꓴ ꓐꓯ ꓘꓶꓽ ꓥꓳ꓿ ꓖꓳ ꓟ ꓑꓳꓸ ꓠꓬꓲ ꓙꓲꓽ ꓗ ꓐꓯ ꓟꓸ ꓕꓳ 4 ꓕꓱ 29 ꓝꓲꓸ ꓗꓪ ꓐꓰ 31 ꓝꓲꓸ ꓗꓪ ꓛꓲ ꓖꓳ ꓗꓪ ꓥ ꓟꓲ ꓕꓲ ꓠꓲꓹ ꓟ ꓡꓱꓸꓼ ꓬꓲ ꓧꓪꓽ ꓪꓴ-ꓢ ꓔꓯ ꓧꓪ ꓠꓬ ꓧꓪ ꓟꓶˍ ꓥꓳ ꓕꓱ ꓡꓱ ꓐꓯˍ꓿ ꓖꓳ ꓠꓬꓲ ꓐꓹ ꓐ ꓪꓴ-ꓢ ꓠꓬ ꓖꓳ ꓗꓪ ꓚꓳ ꓐꓳ ꓐꓳ ꓔ ꓟ ꓫꓱꓸ ꓤ ꓠꓲꓹ ꓐꓲ ꓞꓹ ꓢꓴ ꓥꓳ ꓙꓳ꓿ ꓝꓮꓲ ꓟꓽ ꓞꓲ ꓕꓲ ꓠꓲꓹ ꓟ ꓡꓰ ꓬꓲ ꓔꓯ ꓧꓪꓸ ꓕꓯ ꓠꓬ ꓖꓳ ꓗꓪ ꓡꓰ ꓐꓯˍ ꓐꓯ ꓠꓴ ꓪꓽ ꓔꓯ ꓟꓽ ꓡꓳ ꓒꓲꓹ ꓟꓽ ꓟꓶꓽ ꓬꓰ ꓝꓲ ꓕꓱ ꓡꓱ ꓐꓯˍ꓿ ꓔꓯ ꓧꓪꓹ ꓡꓰ ꓧꓪꓹ ꓐꓹ ꓐ ꓪꓴ-ꓢ ꓬꓲ ꓠꓲꓹ ꓟ ꓗꓪ ꓔꓽ ꓢꓰꓽ ꓓ ꓟ ꓥ꓿ ꓬꓲ-ꓢꓷ-ꓡꓰ ꓐꓴ ꓮꓽ ꓙꓵ ꓔꓯ ꓮꓽ ꓙꓵ ꓫꓬꓸ ꓟꓶ ꓝꓲ ꓠꓲꓹ ꓫꓵꓸ ꓫꓵ ꓠꓬꓲꓽ ꓢ ꓧꓪꓹ ꓖꓳ ꓡꓱ ꓐꓱ ꓫꓵꓽ ꓣꓳ ꓡꓳꓸ ꓟꓳˍ꓿ ꓖꓳ ꓡꓱ ꓥ ꓟꓲ ꓮꓽ ꓘꓶꓸ ꓠꓲꓹ ꓟ ꓫꓵꓻ ꓡꓳ ꓬꓰ ꓢꓴ ꓟꓲ ꓠꓯ ꓡ ꓞꓳ ꓗꓪ ꓥ ꓟꓳ-ꓫꓲ ꓡꓰ ꓮ ꓡꓲ ꓐꓯˍ꓾ ꓠꓴ ꓠꓬ ꓬꓲ-ꓙꓲ ꓟꓴꓽ ꓗꓪ ꓐꓰ ꓓꓴꓽ ꓙꓽ ꓟꓶ ꓠꓴ ꓒꓲꓸ ꓩꓴ ꓓꓴ ꓗꓪ ꓐꓰ ꓠꓴ ꓑ ꓫꓬꓼ ꓐꓴ ꓔꓯ ꓕꓱ ꓟꓬ ꓟ ꓧꓳꓽ ꓓꓳ ꓡ ꓢꓲ ꓠꓬꓲ ꓡꓲ ꓛꓲ ꓗꓪ ꓠꓴ ꓡꓰ ꓫꓵꓻ ꓖꓴ ꓡꓲ ꓝꓲˍ ꓥꓳ ꓐꓯ ꓠꓬ ꓬꓲ ꓪꓽ ꓪꓴ-ꓢ ꓠꓬ ꓧꓳꓽ ꓟꓽ ꓐ ꓡ ꓟ ꓑꓴꓸ ꓓꓴ ꓙꓬ ꓖꓴ ꓕꓱ ꓕꓱ ꓗꓪ ꓮꓽ ꓙꓵ ꓡꓱꓸꓼ ꓖꓳ ꓗꓪ ꓢꓰꓼ ꓖꓴ ꓡꓰꓳ ꓐꓰ ꓐꓹ ꓐ ꓪꓴ-ꓢ ꓠꓴ ꓔꓯ ꓕꓱ ꓡꓱ ꓢꓴ ꓡꓰ ꓐꓶꓽ ꓞꓳ ꓡꓰ ꓜꓲ ꓡ ꓓꓴ ꓥꓳ ꓐꓰ ꓐꓯ ꓕꓯ ꓐꓹ ꓐ ꓪꓴ-ꓢ ꓥ ꓟꓲ ꓠꓲꓹ ꓟ ꓫꓵ ꓓꓴꓽ ꓙꓽ ꓡꓰ ꓡ ꓢꓲ ꓬꓲ ꓪꓽ ꓔꓯ ꓚꓬꓴ ꓙ ꓟ ꓬꓲ ꓪꓽ ꓔꓯ ꓫꓱꓸ ꓤ ꓟ ꓠꓲꓹ ꓟ ꓙꓳˍ ꓟ ꓣꓳ ꓘꓶꓻ ꓫꓵ ꓡꓳ ꓕꓳ ꓗꓪ ꓕꓱ ꓡꓳ ꓟꓳˍ꓿ ꓖꓳ ꓡꓱ ꓠꓬꓲ ꓪꓴ-ꓢ ꓠꓬ ꓫꓱꓸ ꓤ ꓟ ꓠꓲꓹ ꓟ ꓒ ꓐꓲ ꓙꓳ ꓫꓵꓽ ꓥ꓿ ꓟꓲ ꓠꓯ ꓡ ꓞꓳ ꓠꓬ ꓫꓱꓸ ꓠꓯ ꓫꓱꓸ ꓤ ꓡꓯꓽ ꓘꓳ ꓖ ꓖꓶ ꓒ ꓐꓲ ꓠꓬ ꓕꓲ ꓧꓪꓹ ꓕꓲ ꓧꓪꓹ ꓠꓬ ꓟꓽ ꓙꓳˍ ꓟ ꓡꓰ ꓗꓷ ꓗꓹ꓿ ꓖꓳ ꓠꓬꓲ ꓠꓴ ꓪꓽ ꓠꓬ ꓥꓪ ꓔꓯ ꓕꓲ ꓠꓲꓹ ꓟ ꓡꓰ ꓧꓪ ꓡꓰ ꓕꓯ ꓠꓴ ꓪꓽ ꓔꓯ ꓟꓽ ꓡꓳ ꓔ꓿ ꓠꓴ ꓪꓽ ꓒꓴ ꓒ ꓐꓴ ꓔꓯ ꓐꓯ ꓔ ꓟ ꓫꓱꓸ ꓫꓱ ꓮꓽ ꓙ ꓟꓳ ꓘꓶꓽ ꓮꓽ ꓙꓵ ꓔꓯ ꓥꓪ ꓬꓰ ꓖꓶˍ ꓥꓳ꓿ ꓐꓹ ꓐ ꓪꓴ-ꓢ ꓡꓰ ꓬꓲ-ꓢꓷ-ꓡꓰ ꓐꓴ ꓔꓯ ꓕꓱ ꓡꓱ ꓘꓶꓸ ꓖꓶˍ ꓟ ꓥꓳ꓾ ꓕꓱ ꓡꓱ ꓐꓯ ꓖꓶˍ ꓟ ꓥꓳ꓿ ꓖꓳ ꓡꓱ ꓠꓬꓲ ꓬꓲ ꓪꓽ ꓒꓵꓽ ꓒ ꓐꓴ ꓔꓯ ꓪꓴꓽ ꓔ ꓟ ꓡꓰ ꓪꓴꓽ ꓔ꓾ ꓗꓷ ꓫꓵ ꓬꓰ ꓔ ꓟ ꓡꓰ ꓬꓰ ꓔ꓿ ꓐꓬꓽ ꓐꓰ ꓮꓸ ꓚꓵ ꓬꓰˍ ꓟ ꓘꓶꓸ ꓠꓽ ꓟꓴꓽ ꓕꓱ ꓟ ꓠꓬ ꓠꓴ ꓪꓽ ꓞꓲ ꓤ ꓡꓯꓹ ꓤ ꓐꓴ ꓐꓱ ꓶ ꓮꓸ ꓫꓵ ꓐꓯ ꓡꓯꓼ ꓪ ꓟꓵ ꓥꓪ ꓡꓰ ꓠꓴ ꓪꓽ ꓔꓯ ꓖꓶˍ ꓥꓳ꓿ ꓐꓹ ꓐ ꓪꓴ-ꓢ ꓡꓰ ꓬꓲ ꓪꓽ ꓔꓯ ꓕꓱ ꓡꓱ ꓐꓯ ꓔ ꓟ ꓥꓳ꓿ ꓖꓳ ꓟ ꓑꓳꓸ ꓠꓴ ꓪꓽ ꓕꓲ ꓠꓲꓹ ꓟ ꓡꓰ ꓧꓪ ꓡ ꓕꓯ ꓠꓬ ꓠꓴ ꓪꓽ ꓒꓵꓽ ꓒ ꓐꓴ ꓔꓯ ꓥꓪ ꓡꓰ ꓪꓴꓽ ꓔ ꓟ ꓮꓽ ꓙꓵ ꓡꓱꓸꓼ ꓖꓳ ꓟ ꓥꓪ ꓬꓰ ꓖꓶˍ ꓥꓳ ꓐꓰ ꓬꓲ ꓪꓽ ꓔꓯ ꓕꓱ ꓡꓱ ꓐꓯ ꓖꓶˍ ꓟ ꓥꓳ꓿ ꓖꓳ ꓡꓱ ꓠꓬꓲ ꓮ ꓟꓶ ꓣꓳ ꓓꓴꓽ ꓙꓽ ꓠꓬꓲ ꓬꓲ-ꓢꓷ-ꓡꓰ ꓟꓴꓽ ꓗꓪ ꓥ꓾ ꓬꓲ-ꓢꓷ-ꓡꓰ ꓟꓴꓽ ꓔꓯ ꓣꓳ ꓓꓴꓽ ꓙꓽ ꓠꓬꓲ ꓟꓽ ꓥ꓿ ꓪꓴ-ꓢ ꓡꓰ ꓬꓲ-ꓢꓷ-ꓡꓰ ꓐꓴ ꓔꓯ ꓧꓳꓽ ꓜꓲꓼ ꓡ ꓢꓲ ꓠꓬꓲ ꓬꓲ-ꓢꓷ-ꓡꓰ ꓗꓴꓷꓼ ꓓꓽ ꓟ ꓒꓬꓱꓼ ꓡ ꓝꓲˍ ꓟ ꓠꓬꓲꓸ ꓠꓬꓲ ꓣꓳ ꓥ ꓟꓲ ꓕꓱ ꓡꓱ ꓢꓷꓸˍ ꓥꓳ꓿ ꓣꓳ ꓟꓽ ꓛꓲ ꓐꓯˍ ꓟꓲ ꓫꓵꓽ ꓓꓳꓽ ꓗꓪ ꓚꓳ ꓟꓽ ꓥ꓿ ꓐꓯ ꓒꓬꓱˍ ꓟ ꓬꓲ ꓫꓵꓽ ꓬꓲ ꓙꓰꓽ ꓗꓪ ꓚꓳ ꓕꓲ ꓣꓱꓽ ꓗꓪ ꓚꓳ ꓬꓲ ꓕꓽ ꓠꓯꓸꓼ ꓗꓪ ꓚꓳ ꓣꓳ ꓕꓱ ꓡꓱ ꓡꓳꓸ ꓟꓳˍ ꓟ ꓠꓬꓲꓸ ꓠꓬꓲ ꓗꓴꓷꓼ ꓓꓽ ꓟ ꓬꓲ-ꓢꓷ-ꓡꓰ ꓐꓴ ꓒꓬꓱꓼ ꓡꓳ꓿ ꓮꓽ ꓘꓶꓸ ꓢꓷꓸ ꓠꓲꓹ ꓙꓳˍ ꓟ꓾ ꓮꓽ ꓘꓶꓸ ꓗꓹ ꓛꓲˍ ꓟ꓾ ꓐꓬꓽ ꓐꓬꓽ ꓮꓸ ꓚꓵꓹ ꓬꓰˍ ꓟ꓾ ꓢꓲꓹ ꓣꓱꓽ ꓡꓳ ꓣꓱꓽ ꓢꓷꓹ ꓢꓷ ꓡꓳ ꓢꓷ ꓡꓰ ꓬꓲ ꓪꓽ ꓗꓪ ꓐꓰ ꓕꓲ ꓚ ꓢꓴ ꓢꓴ ꓟꓴꓽ ꓗꓪ ꓪꓴꓽ ꓖꓶˍ ꓟ ꓮ ꓟꓬꓹ ꓕꓱ ꓡꓱ ꓙꓳ ꓡꓰꓳ꓿ ꓕꓱ ꓟ ꓠꓬ ꓕꓲ ꓠꓲꓹ ꓟ ꓡꓱꓸꓼ ꓧꓪ ꓟ ꓑꓶꓸ ꓓꓴ ꓥꓳ꓿ ꓣꓳ ꓐꓴ ꓥ ꓟꓲ ꓡꓯꓼ ꓫꓵ ꓓꓴꓽ ꓙꓽ ꓠꓬꓲ ꓡꓯ꓿ ꓠꓬꓲ ꓟ ꓕꓲ ꓟ ꓗꓪ ꓕꓲ ꓠꓲꓹ ꓟ ꓡꓱꓸꓼ ꓕꓲ ꓦ ꓡꓱꓸꓼ ꓬꓲ ꓕꓵꓼ ꓪ ꓔꓯ ꓛꓳ ꓠꓯꓹ ꓡꓳ꓿ ꓙꓵꓽ ꓗ ꓐꓯ ꓟꓸ ꓓꓳꓽ 11 ꓕꓱ 13 ꓝꓲꓸ ꓗꓪ ꓐꓰ 15 ꓝꓲꓸ꓿ ꓕꓲ ꓠꓲꓹ ꓟ ꓡꓱꓸꓼ ꓕꓲ ꓦ ꓡꓱꓸꓼ ꓬꓲ ꓕꓵꓼ ꓪ ꓔꓯ ꓛꓳ ꓬꓲ ꓔꓯ ꓣꓱꓽ ꓙ ꓢꓴ ꓠꓬ ꓚꓳ ꓐꓳ ꓟꓸ ꓟꓲ ꓗꓪ ꓠꓴ ꓪꓽ ꓠꓬꓲ ꓥ꓿ ꓖꓳ ꓗꓪ ꓖꓳ ꓡꓱ ꓐꓯ ꓔ꓾ ꓪꓴ-ꓢ ꓡꓰ ꓮ ꓕꓯˍ ꓟꓲ ꓬꓲ ꓝꓲꓸ ꓔꓯ ꓛꓳˍ ꓡꓳ꓿ ꓬꓲ ꓝꓲꓸ ꓔꓯ ꓙꓬ ꓝꓲꓸ ꓞꓻ ꓝꓲꓸ ꓥ ꓟꓶꓽ ꓦ ꓡꓲ ꓝꓲꓸ ꓥꓳ꓿ ꓬꓲ ꓝꓲꓸ ꓔꓯ ꓛꓳ ꓢꓲ ꓠꓬꓲ ꓐꓹ ꓐ ꓪꓴ-ꓢ ꓠꓬ ꓟꓶꓽ ꓦ ꓡꓲ ꓖꓶˍ ꓡꓳ꓿ ꓟꓶꓽ ꓦ ꓠꓯꓼ ꓟꓶꓽ ꓦ ꓡꓶ ꓡꓲ ꓖꓶˍ ꓡꓳ꓾ ꓤꓯꓼ ꓖꓶˍ ꓡꓳ꓾ ꓥꓳ ꓐ ꓖꓶˍ ꓡꓳ ꓕꓱ ꓠꓳ-ꓪ ꓜꓽ ꓓꓴ ꓓꓳ ꓓꓴ ꓥ ꓟꓲ ꓟꓬꓽ ꓡ ꓝꓲˍ ꓥꓳ꓿ ꓠꓳ-ꓪ ꓮꓸ ꓠꓬꓲꓽ ꓜꓴ ꓐꓱ ꓶ ꓥ ꓟꓲ ꓫꓵꓸ ꓣꓳ ꓡ ꓝꓲˍ ꓥꓳ꓾ ꓣꓱꓽ ꓡ ꓝꓲˍ ꓥꓳ꓿ ꓝꓮꓲ ꓟꓽ ꓞꓲ ꓠꓳ-ꓪ ꓜꓽ ꓡꓳꓼ ꓓꓳ ꓡꓳꓼ ꓡꓰˍ ꓥꓳ꓿ ꓬꓲꓼ ꓤ ꓠꓬꓲ ꓤ ꓐꓴ꓾ ꓐꓹ ꓐ ꓪꓴ-ꓢ ꓔꓯ ꓡ ꓢꓴ ꓠꓬ ꓕꓲ ꓠꓲꓹ ꓟ ꓔꓯ ꓦ ꓡꓱ ꓬꓲ ꓞꓲꓼ ꓪꓽ ꓔꓯ ꓛꓳ ꓠꓹ ꓟ ꓐꓹ ꓐ ꓪꓴ-ꓢ ꓔꓯ ꓡ ꓠ ꓗꓹ ꓡꓳ꓿ ꓣꓳ ꓡꓰ ꓓꓴꓽ ꓙꓽ ꓠꓬꓲ ꓕꓲ ꓧꓪꓹ ꓕꓲ ꓧꓪꓹ ꓠꓴ ꓔꓲ ꓢꓯꓼ ꓔꓯ ꓦ ꓡꓱ ꓬꓲ ꓞꓲꓼ ꓪꓽ ꓔꓯ ꓛꓳ ꓠꓹ ꓟ ꓐꓹ ꓐ ꓪꓴ-ꓢ ꓔꓯ ꓡ ꓥꓳ ꓐꓯ ꓠꓬ ꓬꓲ ꓝꓲꓸ ꓔꓯ ꓛꓳ ꓢꓲ ꓠꓴ ꓔꓯ ꓥ ꓟꓲ ꓥꓪ ꓔꓯ ꓥ ꓟꓲ ꓜꓽ ꓡꓳꓼ ꓓꓳ ꓡꓳꓼ ꓡꓰ ꓝꓲˍ ꓥꓳ꓿ ꓜꓽ ꓓꓴ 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 ꓟꓬꓽ ꓡ ꓝꓲˍ ꓥꓳ꓿ ꓬꓲꓼ ꓤ ꓠꓬꓲ ꓤ ꓐꓴ꓾ ꓙꓵꓽ ꓗ ꓐꓯ ꓟꓸ ꓕꓳ 28 ꓕꓱ 12 ꓝꓲꓸ ꓗꓪ ꓥ ꓟꓲ ꓬꓲ ꓝꓲꓸ ꓔꓯ ꓛꓳ ꓢꓲ ꓟꓶꓼ ꓦ ꓦ ꓡ ꓝꓲ ꓢꓲ ꓠꓬꓲ ꓠꓴ ꓪꓽ ꓬꓰ ꓟꓲ ꓮꓽ ꓙꓵ ꓗꓪ ꓶꓼ ꓛꓳ ꓫꓱ ꓛꓳ ꓝꓲˍ ꓥꓳ꓿ ꓞꓳ ꓫꓵꓽ ꓐꓴ ꓔꓯ ꓠꓴ ꓪꓽ ꓡꓰ ꓛꓵꓽ ꓖꓶ ꓥꓪꓸ ꓖꓶ ꓥꓪꓸ ꓖꓶ ꓥꓪꓸ ꓖꓶ ꓓꓴ ꓙꓳ ꓝꓲˍ ꓥꓳ꓿ ꓙꓳ ꓤ ꓟꓬꓽ ꓠꓴ ꓟꓬꓽ ꓡ ꓝꓲˍ ꓥꓳ꓿ ꓠꓴ ꓪꓽ ꓠꓬ ꓮ ꓕꓯꓽ ꓟꓲ ꓢꓴ ꓔꓯ ꓛꓵꓽ ꓟꓽ ꓛꓵ ꓥꓪꓸ ꓟꓽ ꓛꓵ ꓙꓳ꓿ ꓬꓲꓼ ꓤ ꓠꓬꓲ ꓤ ꓐꓴ꓾ ꓮ ꓟꓯ꓿ ꓐꓹ ꓐ ꓪꓴ-ꓢ ꓔꓯ ꓡ ꓢꓴ ꓕꓲ ꓠꓲꓹ ꓟ ꓡꓱꓸꓼ ꓕꓲ ꓦ ꓡꓱꓸꓼ ꓬꓲ ꓔꓯ ꓡ ꓢꓲ ꓬꓲ ꓡꓰ ꓐꓯ ꓟ ꓕꓵꓼ ꓪ ꓔꓯ ꓛꓳ ꓢꓴ ꓐꓯ ꓠꓬ ꓮ ꓕꓯꓽ ꓟꓲ ꓟꓽ ꓡꓳꓼ ꓟꓽ ꓗꓷ ꓡꓰ ꓝꓲ꓿ ꓠꓴ ꓦꓲ ꓘꓴꓽ ꓗꓪ ꓥ ꓟꓲ ꓥꓪ ꓦꓲ ꓘꓴꓽ ꓗꓪ ꓐꓯˍ ꓟꓲ ꓣꓳ ꓘꓴ ꓜꓲ ꓞꓳ ꓗꓪ ꓐꓯˍ ꓟꓲ ꓜꓽ ꓡꓳꓼ ꓓꓳ ꓡꓳꓼ ꓡꓰˍ ꓥꓳ꓿ ꓐꓹ ꓐ ꓪꓴ-ꓢ ꓠꓬ ꓣꓳ ꓮꓽ ꓙꓵ ꓢꓴ ꓕꓲ ꓣꓳ ꓡꓰ ꓤ ꓠꓱ ꓞꓳ ꓟꓳꓽ ꓟꓽ ꓐꓯ ꓮꓽ ꓙꓵ ꓢꓴ ꓔꓯ ꓖꓶ ꓐꓲ ꓡꓰ ꓝꓲˍ ꓟ ꓐꓹ ꓐ ꓪꓴ-ꓢ ꓥꓳ꓿ ꓮ ꓟꓯ꓿ ꓮ ꓟ ꓕꓲ ꓟ ꓢ ꓟ ꓕꓲ ꓟ ꓠꓬꓲ ꓠꓬꓲ ꓐꓯ ꓥꓳ꓿ ꓠꓲꓹ ꓡꓱꓽˍ ꓟ ꓠꓲꓹ ꓟ ꓙꓳ ꓠ ꓔ ꓡꓳ꓿ ꓐꓹ ꓐ ꓪꓴ-ꓢ ꓔꓯ ꓡ ꓢꓴ ꓮ ꓟꓲ ꓕꓲ ꓟꓳꓼ ꓗꓪ ꓖꓳ ꓡꓱ ꓐꓯ ꓦ ꓟ ꓥ꓿ ꓠꓬꓲ ꓚ ꓟꓲ ꓕꓳ ꓶ 31 ꓕꓱ 21 ꓝꓲꓸ ꓕꓱ ꓗꓪ ꓪ ꓔꓲ ꓘꓶꓻ ꓫꓵ ꓘꓶꓻ ꓬꓯꓼ ꓙ ꓖꓴ ꓡꓳꓸ ꓟꓴˍ ꓥ꓿ ꓬꓲꓼ ꓤ ꓠꓬꓲ ꓤ ꓐꓴ꓾ ꓬꓴ-ꓔ ꓡ ꓞꓳ ꓐꓴ ꓬꓲ-ꓢꓷ-ꓡꓰ ꓐꓴ ꓗꓪ ꓘꓴꓽ ꓠꓯꓸꓼ ꓗꓪ ꓪ ꓔꓲ ꓐꓴ ꓔꓯ ꓡꓳꓸ ꓠꓬꓲˍ ꓕꓯ ꓕꓲ ꓐꓱ ꓐꓱ ꓠꓬ ꓬꓲ ꓪꓽ ꓒꓵꓽ ꓒ ꓐꓴ ꓟꓽ ꓥ꓾ ꓥ ꓠꓬ ꓓ-ꓪꓴ ꓐꓴ ꓥꓳ ꓚꓱꓹ ꓗꓪ ꓕꓶꓻ ꓕꓶꓻ ꓮꓽ ꓖꓳ ꓡꓱ ꓚꓬꓴ ꓫꓵꓽ ꓥꓳ꓿ ꓮ-ꓐ-ꓡ-ꓦ ꓐꓴ ꓚꓱꓹ ꓗꓪ ꓕꓱ ꓡꓱ ꓚꓬꓴ ꓫꓵꓽ ꓖꓶ ꓙꓳˍ꓿ ꓪꓴ-ꓢ ꓟꓲꓽ ꓙꓬ ꓗꓪ ꓮꓸ ꓓꓲꓽ ꓥꓶˍ ꓟ ꓬꓰ ꓢꓴ ꓖꓶ ꓙꓳˍ꓿ ꓟꓸ ꓟꓲ ꓕꓱ ꓕꓲ ꓝꓲꓸ ꓗꓪ ꓠꓬꓲꓽ ꓚ ꓟꓲ ꓕꓳ 31 ꓕꓱ 21 ꓝꓲꓸ ꓗꓪ ꓠꓬ ꓔꓴ ꓪ ꓪ ꓔꓲ ꓘꓶꓻ ꓫꓵꓻ ꓘꓶꓻ ꓬꓯꓼ ꓟꓸ ꓟꓲ ꓖꓳ ꓗꓪ ꓙꓳˍ꓿ ꓬꓲ ꓚꓲ ꓛꓬ ꓠꓬ ꓕꓲ ꓠ ꓠꓹ ꓟ ꓦ ꓡꓱ ꓚꓱꓹ ꓗꓪ ꓠꓲꓹ ꓟ ꓡꓱ ꓢꓴ ꓥꓳ꓿ ꓬꓲꓼ ꓤ ꓠꓬꓲ ꓤ ꓐꓴ ꓠꓬꓲ ꓪꓴ-ꓢ ꓟꓲꓽ ꓗꓪ ꓥ ꓠꓬ ꓪꓴ-ꓢ ꓦꓲ ꓗꓪ ꓪꓴ-ꓢ ꓟꓲꓽ ꓐꓱ ꓶ ꓢꓯꓼ ꓕꓴ ꓢꓴ ꓕꓲ ꓣꓳ ꓥ ꓐꓷ꓿ ꓝꓮꓲ ꓟꓽ ꓞꓲ ꓪꓴ-ꓢ ꓕꓵꓼ ꓪ ꓔꓯ ꓠꓲꓹ ꓡꓱꓸ ꓡꓱ ꓛꓳ ꓢꓴ ꓕꓲ ꓣꓳ ꓥ ꓡꓳ ꓐꓰ ꓟꓸ ꓟꓲ ꓕꓱ ꓟ ꓗꓪ ꓣꓳ ꓔꓯ ꓕꓱ ꓡꓱ ꓢꓷꓸ ꓡꓰ ꓝꓲˍ ꓥ꓿ ꓝꓮꓲ ꓟꓽ ꓞꓲ ꓐꓹ ꓐ ꓪꓴ-ꓢ ꓔꓯ ꓧꓪ ꓓꓰꓽˍ ꓟ ꓗꓪ ꓠꓲꓹ ꓡꓱꓸ ꓡꓱˍ ꓡꓰ ꓬꓰˍ ꓟ ꓑꓶꓸ ꓓꓴ ꓠꓬꓲ ꓶꓼ ꓛꓳ ꓫꓱꓹ ꓛꓳˍ ꓡꓳ꓿ ꓫꓬꓹ ꓧꓪ ꓤ ꓐꓴ ꓣꓳ ꓓꓴꓽ ꓙ ꓠꓬꓲ ꓠꓬꓲꓽ ꓪ ꓔꓲ ꓕꓳ 20 ꓕꓱ 6 ꓝꓲꓸ ꓗꓪ ꓘꓶꓻ ꓫꓵꓻ ꓘꓶꓻ ꓬꓯꓼ ꓔꓯ ꓬꓲ ꓠꓲꓹ ꓟ ꓗꓪ ꓕꓱ ꓡꓱ ꓫꓵꓽ ꓠꓲꓹ ꓟ ꓡꓱꓽˍ ꓟ ꓪꓴ-ꓢ ꓟꓲꓽ ꓗꓪ ꓢꓯꓼ ꓕꓳˍ ꓟ ꓑꓶꓸ ꓓꓴ ꓬꓲ ꓜꓶꓻ ꓮ ꓟꓬ ꓘꓳꓼ ꓫꓵꓻ ꓖꓶ ꓐꓯˍ꓾ 15 ꓘꓳꓼ ꓫꓵꓻ ꓖꓶ ꓗꓷꓳ꓿ ꓬꓲꓼ ꓤ ꓠꓬꓲ ꓤ ꓐꓴ ꓕꓱ ꓟ ꓥ ꓟꓲ ꓣꓳ ꓓꓴꓽ ꓙ ꓠꓬꓲ ꓕꓯ ꓠꓬ ꓮꓽ ꓘꓶꓸ ꓓꓴꓽ ꓙ ꓟꓶ ꓓꓴ ꓥ ꓢꓲ ꓮꓽ ꓘꓶꓸ ꓠꓲꓹ ꓘꓪ ꓫꓵꓻ ꓓꓴ ꓖꓶ ꓥꓳ꓿ ꓥ ꓟꓽ ꓥ ꓬꓲꓼ ꓤ ꓠꓬꓲ ꓤ ꓐꓴ ꓠꓬꓲꓸ ꓠꓬꓲ ꓠꓴ ꓪꓴ-ꓢ ꓔꓯ ꓡꓻˍ ꓟ ꓘꓴꓽ ꓠꓯꓸꓼ ꓗꓪ ꓠꓲꓹ ꓡꓱꓽˍ ꓟ ꓠꓲꓹ ꓟ ꓗꓪ ꓐꓰ ꓪꓴ-ꓢ ꓔꓯ ꓡꓻˍ ꓡ꓾ ꓪꓴ-ꓢ ꓔꓯ ꓙꓻ ꓡꓯꓽ ꓘꓳ ꓡ ꓡ꓾ ꓪꓴ-ꓢ ꓔꓯ ꓧꓪ ꓡ ꓡ꓿ ꓬꓲ ꓔꓯ ꓶꓼ ꓓꓲꓽ ꓪꓽ ꓘꓴ ꓙꓲˍ ꓡꓰ ꓟꓽ ꓞꓲ ꓟꓽ ꓥ꓿ ꓬꓲ ꓐꓹ ꓐ ꓪꓴ-ꓢ ꓔꓯ ꓧꓪˍ ꓟ꓾ ꓐꓹ ꓐ ꓪꓴ-ꓢ ꓔꓯ ꓓꓰꓽˍ ꓟ꓾ ꓐꓹ ꓐ ꓪꓴ-ꓢ ꓠꓲꓹ ꓡꓶꓽ ꓛꓳˍ ꓟ ꓣꓳ ꓮ ꓡꓲ ꓗꓪ ꓔꓬ ꓐꓯ ꓟꓲ ꓬꓰ ꓠ ꓗꓹ ꓫꓵꓽ ꓥꓳ꓿ ꓥ ꓟꓽ ꓥ ꓬꓲꓼ ꓤ ꓠꓬꓲ ꓤ ꓐꓴ ꓓꓵꓽ ꓙ ꓠꓬꓲ ꓣꓳ ꓡꓰ ꓠꓬꓲꓸ ꓠꓬꓲ ꓖꓳ ꓡꓱ ꓬꓰ ꓔꓬ꓾ ꓣꓳ ꓦ ꓡꓱ ꓚꓱꓹ ꓗꓪ ꓠꓲꓹ ꓡꓱ ꓔꓬ꓾ ꓪꓴ-ꓢ ꓦꓲ ꓐꓱ ꓶ ꓐꓯ ꓠꓬ ꓟꓽ ꓥ꓿ ꓥ ꓠꓬ ꓣꓳ ꓢꓲꓽ ꓫꓬ ꓦꓲ ꓥꓳ ꓟꓽ ꓥ꓾ ꓒꓬꓹ ꓚ ꓥꓳ ꓟꓽ ꓥ꓾ ꓐꓳ ꓗꓪ ꓥꓳ꓿ ꓠꓬꓲꓸ ꓠꓬꓲ ꓐꓹ ꓐ ꓪꓴ-ꓢ ꓣꓳ ꓔꓯ ꓔ ꓙ ꓟ ꓑꓶꓸ ꓓꓴ ꓠꓬꓲ ꓮꓽ ꓙꓵ ꓢꓴ ꓮꓸ ꓫꓵ ꓟꓽ ꓠ ꓟꓽ ꓒꓬꓽ ꓟꓽ ꓥ꓿ ꓠꓬꓲꓸ ꓠꓬꓲ ꓣꓳ ꓘꓴ ꓜꓲ ꓞꓳ ꓪꓯꓹ ꓘꓴꓽ ꓗꓪ ꓥ ꓟꓲ ꓟꓬꓱꓽ ꓶ ꓕꓱ ꓡꓱ ꓬꓲꓼ ꓪ ꓡꓰꓳ꓿ ꓕꓱ ꓟ ꓠꓬ ꓠꓲꓹ ꓡꓱꓽˍ ꓟ ꓖꓳ ꓡꓱ ꓖꓳ ꓡꓱ ꓠꓲꓹ ꓡꓱ ꓢꓴ ꓠꓬ ꓡꓰ ꓐꓯ ꓶꓼ ꓛꓳ ꓫꓱ ꓛꓳˍ ꓥꓳ ꓙꓳ꓿ ꓮ ꓟꓯ꓿ ꓖꓳ ꓡꓱ ꓠꓴ ꓥꓪ ꓶꓼ ꓛꓳ ꓫꓱ ꓛꓳ ꓠꓹ ꓟ ꓕꓱ ꓟ ꓠꓬ ꓐꓹ ꓐ ꓪꓴ-ꓢ ꓔꓯ ꓧꓪꓹ ꓕꓯ ꓐꓹ ꓐ ꓪꓴ-ꓢ ꓔꓯ ꓡꓻ ꓕꓯ ꓠꓲꓹ ꓟ ꓡꓱꓽˍ ꓟ ꓠꓲꓹ ꓡꓱꓽˍ ꓟ ꓠꓲꓹ ꓟ ꓙꓳ ꓓꓴ ꓬꓲꓼ ꓡꓯ꓿ ꓕꓽ ꓗꓷ ꓕꓲ ꓘꓶ ꓡꓲ ꓗꓷ ꓕꓲ ꓘꓶ ꓙ ꓣꓳˍ ꓟ ꓠꓲꓹ ꓟ ꓙꓳ ꓠꓽ ꓔ ꓡꓳ꓿ ꓐꓹ ꓐ ꓪꓴ-ꓢ ꓔꓯ ꓡꓻ ꓢꓴ ꓠꓬ ꓙ ꓣꓳˍ ꓟ ꓠꓲꓹ ꓟ ꓙꓳ ꓠꓽ ꓔ꓿ ꓬꓲ-ꓢ-ꓬ ꓕꓳ 57 ꓕꓱ 15 ꓝꓲ ꓗꓪ ꓪꓴ-ꓢ ꓡꓰ ꓮ ꓡꓲ ꓐꓯ ꓬꓲ ꓛꓬ ꓥꓪ ꓠꓬ ꓪꓴꓽˍ ꓟ ꓐꓰ ꓢꓲꓽ ꓫꓬ ꓟ ꓐꓰ ꓔꓲ ꓞꓲ ꓔꓲ ꓑ ꓢꓯꓸ ꓔꓬ ꓢꓴ ꓥꓳ꓿ ꓦ-ꓡꓱ-ꓡꓴ-ꓬ꓿ ꓥ ꓟꓽ ꓥ꓿ ꓐꓹ ꓐ ꓪꓴ-ꓢ ꓠꓬ ꓔꓲ ꓞꓲ ꓔꓲ ꓑ ꓢꓯꓸ ꓔꓬ ꓢꓴ ꓥꓳ꓿ ꓥꓳ꓿ ꓪꓴꓽˍ ꓟ ꓐꓰ ꓢꓲꓽ ꓫꓬ ꓖꓴ ꓡꓰ ꓢꓴ ꓥꓳ꓿ ꓐꓹ ꓐ ꓪꓴ-ꓢ ꓔꓯ ꓔꓯ ꓐ ꓡꓳ ꓫꓵꓽ꓾ ꓐꓹ ꓐ ꓪꓴ-ꓢ ꓡꓰ ꓢꓲꓽ ꓫꓬ ꓖꓴ ꓡꓰ ꓢꓴ ꓡꓱ ꓫꓵꓽ ꓟꓲ ꓠꓯ ꓗꓪ ꓙꓳˍ ꓟꓽ ꓙꓳˍ ꓬꓲꓼ ꓤ ꓬꓲꓼ ꓤ ꓐꓴ ꓟꓽ ꓙꓳ꓿ ꓥꓪ ꓠꓬ ꓪꓴꓽˍ ꓟ ꓐꓰ ꓢꓲꓽ ꓫꓬ ꓖꓴ ꓗꓪ ꓔꓬ ꓡ ꓐꓯˍ ꓟꓲ ꓖꓳ ꓗꓪ ꓕꓱ ꓡꓱ ꓐꓯ ꓦ ꓥ꓿ ꓝꓴꓲ ꓬꓲꓼ ꓗꓷ ꓟ ꓑꓶꓸ ꓓꓴ ꓠꓲꓹ ꓟ ꓐꓶꓽ ꓡꓰ ꓠ ꓛꓲ ꓙꓽ ꓫꓸ ꓢꓲ ꓙꓽ ꓣꓳ ꓢꓴˍ ꓐꓰ ꓕꓲ ꓪꓺꓼ ꓔꓬ ꓥꓳ꓿ ꓬꓲꓼ ꓤ ꓬꓲꓼ ꓤ ꓐꓴ ꓕꓲ ꓧꓪꓹ ꓡꓯꓽ ꓧꓪꓹ ꓣꓳ ꓝꓴꓲ ꓬꓰ ꓗꓷ ꓬꓲ ꓫꓵꓹ ꓙꓰ ꓗꓷ ꓕꓽ ꓥꓪ ꓠꓽ ꓟꓶ ꓔꓲ ꓞꓲ ꓔꓲ ꓑ ꓢꓯꓼ ꓟꓬ ꓠꓽ ꓒꓲ ꓒꓲ ꓓꓳ ꓮ ꓡꓲ ꓗꓷ ꓛꓬ ꓟꓴ ꓗꓪ ꓔꓲ ꓑꓲ ꓓꓴ ꓟꓽ ꓔꓲ ꓥꓳ ꓐꓯ ꓓꓴ ꓟ ꓣꓳ ꓥ ꓟꓲ ꓕꓲ ꓧꓪꓹ ꓕꓲ ꓧꓪꓹ ꓖꓳ ꓡꓱ ꓓꓴꓽ ꓙꓽ ꓓꓴꓽ ꓙꓽ ꓟ ꓟꓲ ꓙꓳ ꓗꓪ ꓥꓳ꓿ ꓬꓲꓼ ꓤ ꓬꓲꓼ ꓤ ꓐꓴ ꓖꓳ ꓡꓱ ꓡ ꓐꓯ ꓟꓲ ꓕꓲ ꓗꓪ ꓐꓯ ꓕꓯ ꓠꓬ ꓝꓴꓲ ꓬꓰ ꓗꓷ ꓡ ꓐꓯ ꓟꓲ ꓠꓲꓹ ꓟ ꓐꓶꓽ ꓡꓰ ꓗꓪ ꓛꓲ ꓓꓴꓽ ꓙꓽ ꓫꓸ ꓗꓴꓸ ꓢꓴ꓿ ꓠꓲꓹ ꓟ ꓐꓶꓽ ꓡꓰ ꓠ ꓛꓲ ꓐꓯ ꓟ ꓠꓬ ꓓꓴꓽ ꓙꓽ ꓫꓸ ꓢꓲ ꓟꓬ ꓐꓲ ꓓꓳ ꓢꓲ ꓠꓬꓲ ꓪꓴ-ꓢ ꓠꓯꓸꓼ ꓗꓪ ꓬꓲꓼ ꓒꓳꓹ ꓬꓲꓼ ꓡ ꓟ ꓪꓴ-ꓢ ꓠꓯꓸꓼ ꓗꓪ ꓬꓲꓼ ꓡ ꓟ ꓔꓯ ꓐꓯ ꓟ ꓥꓳ꓿ ꓬꓲꓼ ꓤ ꓬꓲꓼ ꓤ ꓐꓴ ꓠꓴ ꓠꓲꓹ ꓟ ꓕꓼ ꓐꓶꓽ ꓬꓰ ꓟ ꓔꓯ ꓟꓽ ꓐꓯ ꓟꓽ ꓥ꓿ ꓠꓲꓹ ꓟ ꓗꓪ ꓓꓴꓽ ꓙꓽ ꓫꓸ ꓗꓴꓸ ꓫꓵꓽ ꓞꓲ ꓗꓴꓸ ꓫꓵꓽ ꓮꓽ ꓢꓳ ꓐꓯ ꓟ ꓡꓰ ꓐꓰ ꓥꓪ ꓛꓬꓽ ꓟꓴꓽ ꓗꓪ ꓙꓰ ꓡ ꓥ ꓢꓲ ꓔꓲ ꓞꓲ ꓔꓲ ꓑ ꓟ ꓢꓯꓼ ꓟꓬ ꓒꓲ ꓡ ꓥ ꓢꓲ ꓢꓯꓼ ꓟꓬ ꓟꓽ ꓟꓶ ꓠꓲꓹ ꓗꓷ ꓡꓰ ꓐꓯ ꓥꓪ ꓐꓯ ꓓꓴ ꓟ ꓟꓽ ꓥ꓿ ꓬꓲ ꓞꓲ ꓫꓵꓽ ꓠꓲꓹ ꓟ ꓗꓪ ꓓꓴꓽ ꓙꓽ ꓓꓳ ꓡ ꓢꓲ ꓓꓴꓽ ꓙꓽ ꓫꓸ ꓗꓪ ꓟ ꓗꓪ ꓐꓰ ꓙꓽ ꓣꓳ ꓢꓲ ꓪꓴ-ꓢ ꓠꓯꓸꓼ ꓗꓪ ꓒꓳꓹ ꓬꓲꓼ ꓡ ꓕꓯ ꓐꓹ ꓐ ꓪꓴ-ꓢ ꓠꓬ ꓣꓳ ꓐꓰ ꓕꓲ ꓪꓽ ꓮ ꓕꓯ ꓟꓲ ꓔꓬ ꓥꓳ꓿ ꓬꓲꓼ ꓤ ꓬꓲꓼ ꓤ ꓐꓴ ꓕꓱ ꓟ ꓠꓬ ꓦ ꓡꓱ ꓐꓳ ꓓꓴ ꓓꓽ ꓟ ꓥꓳ꓿ ꓝꓮꓲ ꓟꓽ ꓞꓲ ꓬꓲ ꓪꓽ ꓔꓯ ꓮ ꓡꓲ ꓐꓯ ꓠꓲꓹ ꓗꓴꓸ ꓖꓶˍ ꓥꓳ ꓙꓳ꓿ ꓐꓹ ꓐ ꓪꓴ-ꓢ ꓔꓯ ꓣꓳ ꓠꓲꓹ ꓟ ꓐꓶꓽ ꓡꓰ ꓗꓪ ꓛꓲ ꓓꓴꓽ ꓙꓽ ꓫꓸ ꓗꓴꓸ ꓗꓪ ꓛꓲ ꓠꓲꓹ ꓟ ꓫꓸ ꓢꓲ ꓡꓯꓼ ꓡ ꓕꓯ ꓬꓲ ꓪꓽ ꓔꓯ ꓠꓲꓹ ꓟ ꓗꓴꓸ ꓖꓶ ꓢꓰꓽˍ ꓥꓳ꓿ ꓬꓲ ꓪꓽ ꓖꓳ ꓡꓱ ꓠꓬꓲ ꓣꓳ ꓕꓱ ꓡꓱ ꓫꓵꓽ ꓐꓹ ꓐ ꓪꓴ-ꓢ ꓔꓯ ꓥꓳꓽ ꓡꓰ ꓛꓬ ꓡꓰ ꓢꓲ ꓠꓬꓲ ꓐꓹ ꓐ ꓪꓴ-ꓢ ꓔꓯ ꓣꓳ ꓬꓲ ꓗꓷ ꓕꓯ ꓣꓳ ꓠꓲꓹ ꓟ ꓗꓪ ꓡꓰ ꓗꓹ ꓢꓲ ꓡꓲ ꓟ ꓙꓳˍ ꓡꓳ꓿ ꓗꓹ ꓛꓲˍ ꓟ ꓙꓳˍ ꓡꓳ꓿ ꓥꓪ ꓥ ꓟꓬ ꓟꓶ ꓪꓴ-ꓢ ꓔꓯ ꓕꓲ ꓡꓰ ꓪ ꓥ꓿ ꓪꓴ-ꓢ ꓠꓯꓸꓼ ꓗꓪ ꓥꓪ ꓬꓲꓼ ꓡ ꓪ ꓟ ꓑꓶꓸ ꓓꓴ ꓕꓱ ꓟ ꓓꓯꓽ ꓢꓲ ꓗꓪ ꓗꓹ ꓛꓲˍ ꓟ ꓠꓽ ꓟꓽ ꓙꓳ ꓡꓰꓳ꓿ ꓬꓲꓼ ꓤ ꓬꓲꓼ ꓤ ꓐꓴ ꓟꓴꓽ ꓖꓪ ꓕꓳ 34 ꓕꓱ 12 ꓝꓲꓸ ꓗꓪ ꓬꓲꓻ ꓧꓪꓽ ꓪꓴ-ꓢ ꓠꓬ ꓠꓲꓹ ꓟ ꓐꓶꓽ ꓡꓰ ꓢꓴˍ ꓐꓰ ꓠꓲꓹ ꓥꓳ ꓢꓴ ꓔꓯ ꓠꓶꓽ ꓡ ꓢꓲ ꓠꓬ ꓡꓰ ꓐꓯ ꓚꓬꓴ ꓙ ꓥꓳ꓿ ꓮ ꓠꓯ ꓠꓲꓹ ꓘꓪ ꓫꓵ ꓓꓳ ꓥꓳ ꓟꓽ ꓥ꓿ ꓠꓲꓹ ꓥꓳ ꓢꓴ ꓓꓴꓽ ꓙꓽ ꓫꓸ ꓗꓴꓸ ꓢꓴ ꓥ ꓦ ꓗꓪ ꓠꓲꓹ ꓟ ꓠ ꓗꓴꓸ ꓢꓴ ꓦ ꓗꓪ ꓞꓰꓻ ꓡ ꓟ ꓔꓯ ꓦ ꓗꓪ ꓐꓰ ꓫꓴ ꓡ ꓟ ꓔꓯ ꓓꓴꓽ ꓙꓽ ꓞꓲ ꓗꓴꓸ ꓢꓴ ꓔꓯ ꓓꓴꓽ ꓙꓽ ꓡꓲꓽ ꓡ ꓗꓴꓸ ꓢꓴ ꓣꓳ ꓶ ꓕꓳ ꓗꓪ ꓟꓲ ꓖꓳ ꓡꓱ ꓥꓳ꓿ 2 ꓕꓱ 13 ꓝꓲꓸ ꓗꓪ ꓠꓴ ꓪꓽ ꓐꓶ ꓞꓶꓽ ꓚꓵꓹ ꓧꓹ ꓟ ꓡꓰ ꓟꓽ ꓬꓰ ꓬꓰ ꓠꓲꓹ ꓟ ꓐꓶꓽ ꓡꓰ ꓠ ꓛꓲ ꓙꓽ ꓫꓸ ꓢꓲ ꓬꓲ ꓧꓪꓽ ꓔꓯ ꓒꓳꓹ ꓬꓲꓼ ꓡꓯ꓿ ꓪꓴ-ꓢ ꓠꓬ ꓫꓱꓸ ꓤ ꓠꓲꓹ ꓐꓲ ꓞꓹ ꓢꓲ ꓠꓬꓲ ꓠꓲꓹ ꓟ ꓫꓵ ꓢꓴ ꓥ ꓡꓳ꓿ ꓮ ꓠꓯꓸ ꓠꓲꓹ ꓘꓪ ꓫꓵ ꓓꓴ ꓟ ꓬꓲꓼ ꓤ ꓬꓲꓼ ꓤ ꓪꓴ ꓚꓲ ꓠꓴ ꓚꓲ ꓟ ꓗꓹ ꓓꓳ ꓔꓳꓹ ꓐꓰ ꓕꓲ ꓧꓪꓹ ꓕꓲ ꓧꓪꓹ ꓣꓳ ꓠꓲꓹ ꓟ ꓗꓪ ꓟ ꓥ꓿ ꓮ ꓐꓶ ꓥꓪ ꓕꓱ ꓡꓯꓼ ꓓꓰ ꓖꓲ ꓡ ꓓꓴ ꓓꓴꓽ ꓙꓽ ꓡꓳ ꓫꓵꓽ ꓖꓶ ꓙꓳ ꓗꓪ ꓥ꓿ ꓬꓲꓼ ꓤ ꓬꓲꓼ ꓤ ꓐꓴ ꓥ ꓡꓳ꓿ ꓬꓲꓼ ꓤ ꓬꓲꓼ ꓤ ꓐꓴ ꓐꓯ ꓠꓲꓹ ꓫꓵˍ ꓟ ꓕꓱ ꓟ ꓠꓬ ꓮ ꓪꓴꓽ ꓐꓶ ꓞꓲ ꓬꓲ-ꓢꓷ-ꓡꓰ ꓐꓴ ꓬꓰ ꓟ ꓠꓴ ꓢꓰ ꓕꓳ ꓗꓪ ꓡꓳꓸ ꓟꓳˍ ꓟꓽ ꓡꓳꓸ ꓟꓳˍ꓿ ꓬꓲ ꓪꓽ ꓔꓯ ꓐꓯ ꓟꓴ ꓘꓶꓽ ꓠꓹ ꓟ꓾ ꓬꓲ ꓪꓽ ꓔꓯ ꓢꓲ ꓓꓶ ꓠꓹ ꓟ꓾ ꓠꓻ ꓓꓵꓽ ꓠꓻ ꓧꓶ ꓬꓯꓼ ꓡ ꓠꓹ ꓟ ꓙꓳˍ ꓕꓯ ꓠꓬ ꓐꓶ ꓞꓶꓽ ꓚꓵꓹ ꓧꓽ ꓢꓲ ꓡꓰ ꓬꓰ ꓓ ꓖꓶ ꓟꓶꓽ ꓐꓯ ꓞꓶꓽ ꓖꓪꓽ ꓢꓲ ꓠꓬꓲ ꓘꓳꓽ ꓦ ꓒꓴ ꓗꓪ ꓥ ꓪꓴꓸ ꓓꓴ ꓗꓪ ꓡꓰ ꓧꓶꓸ ꓣꓳ ꓬꓲꓼ ꓤ ꓬꓲꓼ ꓤ ꓐꓴ ꓪꓴ-ꓢ ꓔꓯ ꓪꓽ ꓘꓴ ꓖꓳ ꓟ ꓔꓯ ꓠꓹ ꓠꓬꓲ ꓕꓽ ꓥ ꓟꓲ ꓣꓳ ꓖꓶ ꓔꓯ ꓢꓳ ꓓꓴ ꓙꓳˍ꓿ ꓖꓳ ꓡꓱ ꓥ ꓟꓲ ꓐꓯ ꓞꓶꓽ ꓕꓱ ꓟ ꓚꓵꓹ ꓧꓽ ꓗꓷ ꓟ ꓡꓰ ꓕꓽ ꓬꓲ ꓚꓵ ꓚꓵ ꓣꓳ ꓠꓲꓹ ꓟ ꓗꓪ ꓐꓰ ꓕꓲ ꓠꓲꓹ ꓟ ꓡꓱꓸꓼ ꓓꓴꓽ ꓙꓽ ꓒꓳꓹ ꓬꓲꓼ ꓡ ꓟ ꓗꓷ ꓡꓰ ꓠ ꓔ ꓥ꓿ ꓓꓴꓽ ꓙꓽ ꓒꓳꓹ ꓬꓲꓼ ꓡ ꓔ ꓥ ꓐꓯ ꓠꓴ ꓟ ꓣꓳ ꓔꓯ ꓕꓱ ꓡꓰ ꓢꓷꓸ ꓡꓰ ꓝꓲˍ ꓡꓳ꓿ ꓖꓳ ꓡꓱ ꓠꓬꓲ ꓐꓹ ꓐ ꓪꓴ-ꓢ ꓠꓬ ꓣꓳ ꓔꓯ ꓫꓱꓸ ꓤˍ ꓡꓳ꓿ ꓔꓯ ꓖꓳ ꓪ ꓕꓱ ꓡꓱ ꓐꓯ ꓦ ꓬꓲ ꓪꓽ ꓔꓯ ꓮ ꓡꓲ ꓐꓯ ꓦ ꓥ ꓬꓲ-ꓢꓷ-ꓡꓰ ꓐꓴ ꓔꓯ ꓟꓽ ꓟꓸ ꓙꓽ ꓝꓴꓲ ꓔꓯ ꓖꓼ ꓖꓶˍ ꓥꓳ꓿ ꓠꓴ ꓐꓱ ꓶ ꓙ ꓟꓳ ꓔ ꓟ ꓥꓪ ꓬꓰ ꓖꓶˍ ꓥꓳ꓿ ꓖꓳ ꓗꓪ ꓖꓶ ꓕꓱ ꓡꓱ ꓐꓯ ꓦ ꓥ꓿ ꓖꓳ ꓟ ꓑꓳꓸ ꓓꓴ ꓠꓬꓲꓸ ꓠꓬꓲ ꓬꓲ ꓔꓯ ꓣꓳ ꓥ ꓟꓲ ꓐꓹ ꓐ ꓪꓴ-ꓢ ꓔꓯ ꓡ ꓢꓴ ꓠꓬ ꓣꓳ ꓮ ꓡꓲ ꓕꓲ ꓥ ꓟꓲ ꓙ ꓣꓳˍ ꓟ ꓠꓲꓹ ꓟ ꓙꓳ ꓓꓴ ꓬꓲ ꓡꓯ ꓐꓯ ꓠꓴ ꓟ ꓥꓪ ꓟꓸ ꓕꓲ ꓟ ꓖꓽ ꓖꓶ ꓡꓯꓽ ꓘꓳˍ ꓟ ꓠꓲꓹ ꓟ ꓙꓳ ꓠꓽ ꓔ ꓐꓹ ꓐ ꓪꓴ-ꓢ ꓔꓯ ꓡ ꓢꓴ ꓮ ꓐꓶ ꓖꓴ ꓕꓲ ꓣꓳ ꓡ ꓐꓯ ꓥ ꓪꓽ ꓘꓴ ꓠꓲꓹ ꓟ ꓫꓸ ꓐꓳ ꓡ ꓞꓳ ꓕꓱ ꓡꓱ ꓙꓳ ꓗꓪ ꓥ꓿ ꓬꓲꓼ ꓤ ꓬꓲꓼ ꓤ ꓐꓴ ꓟꓽ ꓔꓲ ꓓꓳ 18 ꓕꓱ 35 ꓝꓲ ꓠꓴ ꓪꓽ ꓟ ꓥ ꓟꓲ ꓠꓲꓹ ꓟ ꓠꓯꓸꓼ ꓗꓪ ꓐꓰ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓟ ꓠꓴ ꓐꓹ ꓐ ꓟꓲ ꓖꓳ ꓟ ꓡꓰ ꓐꓰ ꓬꓰ ꓖꓶ ꓡ ꓥꓳ꓿ ꓮ ꓠꓯ ꓕꓳ ꓓꓰ ꓥꓳ ꓟ ꓣꓳ ꓔꓯ ꓬꓲꓼ ꓤ ꓠꓬꓲ ꓤ ꓐꓴ ꓔꓯ ꓫꓵꓽ ꓤ ꓧꓪ ꓤ ꓐꓴ ꓔꓯ ꓟꓽ ꓖꓼ ꓖꓶˍ ꓠꓬ ꓐꓹ ꓐ ꓪꓴ-ꓢ ꓠꓲ ꓥ ꓟꓲ ꓣꓳ ꓔꓯ ꓥ ꓟꓲ ꓖꓳ ꓟ ꓡꓰ ꓬꓰ ꓖꓶ ꓡ ꓥꓳ ꓣꓳ꓿ ꓖꓳ ꓡꓱ ꓠꓬꓲ ꓐꓹ ꓐ ꓪꓴ-ꓢ ꓠꓯꓸꓼ ꓗꓪ ꓡ ꓢꓴ ꓠꓬ ꓬꓲꓼ ꓤ ꓠꓬꓲ ꓤ ꓐꓴ ꓔꓯ ꓖꓼ ꓖꓶˍ ꓟ ꓠꓲꓹ ꓟ ꓙꓳ ꓠꓽ ꓔ꓿ ꓖꓼ ꓖꓶˍ ꓟ ꓠꓲꓹ ꓟ ꓗꓪ ꓐꓰ ꓐꓹ ꓐ ꓪꓴ-ꓢ ꓔꓯ ꓡ ꓠ ꓗꓹ ꓡꓳ꓿ ꓐꓹ ꓐ ꓪꓴ-ꓢ ꓔꓯ ꓧꓪ ꓠ ꓗꓹ ꓡꓳ꓿ ꓖꓳ ꓡꓱ ꓕꓯꓽ ꓢꓲ ꓡꓰ ꓠꓴ ꓔꓯ ꓥ ꓟꓲ ꓖꓼ ꓖꓶ ꓡ ꓥꓳ꓾ ꓥꓪ ꓔꓯ ꓥ ꓟꓲ ꓖꓼ ꓖꓶ ꓡ ꓥꓳ꓾ ꓣꓳ ꓮꓽ ꓙꓵ ꓔꓯ ꓥ ꓟꓲ ꓖꓼ ꓖꓶ ꓡ ꓢꓲ ꓠꓬꓲ ꓐꓹ ꓐ ꓪꓴ-ꓢ ꓡꓰ ꓘꓳ ꓣꓴ ꓖꓶˍ ꓥꓳ꓿ ꓥ ꓟꓽ ꓥ ꓬꓲꓼ ꓤ ꓠꓬꓲ ꓤ ꓐꓴ꓿ ꓟ-ꓕꓲ-ꓕꓳ 18 ꓕꓱ 21 ꓝꓲꓸ ꓗꓪ ꓐꓰ 22 ꓝꓲꓸ꓿ ꓒꓲ-ꓕꓱ ꓡꓰ ꓢꓲ ꓒꓽꓳ ꓥꓪ ꓬꓲꓼ ꓥꓪ ꓠꓬꓲ ꓥꓪ ꓔꓯ ꓛꓬ ꓡ ꓠꓬ ꓮ ꓟꓲ ꓧꓪꓹ ꓖꓼ ꓖꓶ ꓐꓯ ꓫꓵꓽ ꓧꓪꓹ ꓛꓲ ꓠꓬꓲ ꓓꓻ ꓥꓳ ꓪ꓿ ꓢꓲ ꓒꓽ ꓬꓰ-ꓢꓴ ꓠꓬ ꓡꓰ ꓐꓯ ꓥꓪ ꓠꓴ ꓔꓯ ꓫꓵꓽ ꓧꓪꓹ ꓡꓰ ꓟꓽ ꓐꓯ ꓫꓵꓽ ꓧꓪꓹ ꓟ ꓮ ꓟꓬ ꓞꓲ ꓐꓯ 70 ꓧꓪꓹ ꓟꓲ ꓖꓼ ꓖꓶ꓿ ꓬꓲꓼ ꓤ ꓠꓬꓲ ꓤ ꓐꓴ ꓢꓲ ꓒꓽ ꓬꓰ-ꓢꓴ ꓡꓰ ꓕꓱ ꓡꓱ ꓐꓯ ꓔꓳ ꓫꓵꓽ ꓣꓳ ꓕꓲ ꓣꓳ ꓟ ꓠꓬꓲꓽ ꓧꓪꓹ ꓛꓲ ꓛꓬ ꓓꓽ ꓠꓽ ꓟꓽ ꓓꓳ ꓮ ꓟꓶ ꓖꓼ ꓖꓶ ꓟꓽ ꓐ ꓡꓳ꓿ ꓠꓴ ꓪꓽ ꓔꓲ ꓪꓽ ꓗꓪ ꓟꓽ ꓓꓳ ꓙꓽ ꓡ ꓠꓲꓹ ꓟ ꓗꓪ ꓔꓲ ꓘꓶꓸ ꓛꓲ ꓥꓪ ꓠꓯꓸ ꓦꓶꓸ ꓟ ꓬꓲ ꓫꓵꓽ ꓮ ꓗꓪ ꓖꓼ ꓖꓶ ꓐ ꓡ ꓢꓲ ꓢ ꓧꓶꓸ ꓓꓰ ꓠꓽ ꓟꓽ ꓓꓳ ꓟ ꓠꓬꓲꓽ ꓧꓶꓸ ꓓꓰ ꓓꓻ ꓢꓲ ꓐꓯ ꓠꓴ ꓟ ꓔꓲ ꓧꓪꓹ ꓔꓲ ꓧꓪꓹ ꓣꓳ ꓠꓲꓹ ꓟ ꓖꓳ ꓡꓱ ꓓꓴꓽ ꓙꓽ ꓡ꓿ ꓬꓲꓼ ꓤ ꓠꓬꓲ ꓤ ꓐꓴ ꓖꓳ ꓡꓱ ꓟꓽ ꓥ ꓐ ꓢꓰꓽ ꓕꓳ ꓪ ꓡꓳꓸ ꓠꓬꓲ ꓕꓽ ꓖꓳ ꓠꓬꓲ ꓐꓹ ꓐ ꓪꓴ-ꓢ ꓔꓯ ꓡ ꓢꓴ ꓠꓬ ꓖꓼ ꓖꓶˍ ꓟ ꓠꓲꓹ ꓟ ꓒ ꓐꓲ ꓥ ꓡꓳꓹ ꓑꓶ ꓢꓯꓼ ꓙꓳ ꓠꓽ ꓔ ꓐꓴ꓿ ꓖꓳ ꓕꓯ ꓢꓲ ꓡꓰ ꓠꓴ ꓥꓪ ꓐꓹ ꓐ ꓪꓴ-ꓢ ꓔꓯ ꓥꓳꓽ ꓡꓰˍ ꓟ ꓥ ꓟꓲ ꓖꓼ ꓖꓶ ꓖꓴ ꓡ ꓠꓽ ꓔ ꓐꓷ ꓐꓯ ꓠꓴ ꓟ ꓣꓳ ꓠꓲꓹ ꓟ ꓗꓪ ꓕ ꓟꓲ ꓡꓰ ꓝꓲ ꓡꓯ꓿ ꓔꓱ ꓗꓪ 70 ꓧꓪꓹ ꓐꓯ ꓕꓯ ꓬꓲꓼ ꓤ ꓠꓬꓲ ꓤ ꓐꓴ ꓕꓲ ꓠꓬꓲ ꓗꓪ ꓠꓴ ꓔꓯ 70 ꓧꓪꓹ ꓛꓬ ꓡꓳ ꓫꓵꓽ ꓙꓳˍ ꓟꓽ ꓙꓳ꓿ ꓢ ꓧꓪꓹ ꓡꓰ ꓛꓬ ꓡꓳ ꓫꓵꓽ ꓙꓳˍ ꓮ ꓡ ꓟꓽ ꓙꓳ ꓓꓴ ꓟꓽ ꓥ꓿ ꓦ ꓐꓴ ꓕꓲ ꓟ ꓠꓬꓲ ꓟ ꓢꓲ ꓕꓲ ꓧꓪꓹ ꓧꓪ ꓛꓬ ꓡꓳ ꓫꓵꓽ ꓙꓳˍ ꓥ ꓢꓲ ꓖꓳ ꓟ ꓠꓬ ꓮ ꓡ ꓙꓴ ꓗꓪ ꓥ ꓖꓳ ꓟ ꓐꓯ ꓠꓲꓹ ꓫꓵˍ ꓟ ꓕꓱ ꓟ ꓠꓬ ꓢꓲ ꓒꓽ ꓬꓰ-ꓢꓴ ꓡꓰ ꓐꓯ ꓠꓲꓹ ꓫꓵˍ ꓟ ꓡꓰ ꓐꓯ ꓠꓲꓹ ꓫꓵˍ ꓮ ꓕꓯ ꓥ ꓟꓲ ꓖꓽ ꓖꓶ ꓡꓯꓽ ꓘꓳ ꓟ ꓐꓰ ꓕꓱ ꓡꓱ ꓐꓯ ꓠꓲꓹ ꓫꓵˍ꓿ ꓮ ꓡꓲ ꓖꓶ ꓣꓳ ꓥ ꓟꓲ ꓘꓴ ꓜꓲ ꓞꓳ ꓮꓽ ꓙꓵ ꓥ ꓟꓲ ꓠꓲꓹ ꓟ ꓠꓱꓸ ꓫꓵꓽ ꓠꓲꓹ ꓟ ꓗꓶꓸ ꓫꓵꓽ ꓠꓲꓹ ꓟ ꓟꓽ ꓢꓳꓸ ꓫꓵꓽ ꓥꓳ꓿ ꓖꓽ ꓖꓶˍ ꓟ ꓠꓲꓹ ꓟ ꓟꓽ ꓙꓳ ꓫꓵꓽ ꓣꓳ ꓕꓲ ꓜꓴꓻ ꓟ ꓕꓱ ꓡꓱ ꓕꓽ ꓗꓷ ꓡꓰ ꓝꓲ ꓡꓯ꓿ ꓣꓳ ꓐꓳ ꓠꓲꓹ ꓗꓪ ꓟ ꓬꓲꓼ ꓤ ꓠꓬꓲ ꓤ ꓐꓴ ꓮꓽ ꓘꓶꓸ ꓖꓽ ꓖꓶ ꓡꓯꓽ ꓘꓳ ꓗꓪ ꓥ꓿ ꓮꓽ ꓘꓶꓸ ꓠꓲꓹ ꓗꓪ ꓫꓵˍ ꓡꓳ꓿ ꓮ ꓟꓶ ꓕꓲ ꓟ ꓛꓳ ꓗꓪ ꓐꓹ ꓐ ꓪꓴ-ꓢ ꓔꓯ ꓡ ꓢꓴ ꓠꓬ ꓖꓶ ꓬꓯꓼˍ ꓟ ꓠꓲꓹ ꓟ ꓙꓳ ꓠꓽ ꓔ ꓡꓳ꓿ 2 ꓘꓳ-ꓡꓲ-ꓕꓳ ꓕꓳ 9 ꓕꓱ 7 ꓝꓲꓸ ꓗꓪ ꓐꓰ 8 ꓝꓲꓸ꓿ ꓪꓴ-ꓢ ꓔꓯ ꓡ ꓢꓴ ꓠꓬ ꓖꓶ ꓬꓯꓼˍ ꓟ ꓠꓲꓹ ꓟ ꓗꓪ ꓐꓰ ꓡ ꓠ ꓗꓹ ꓥ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓬꓲꓼ ꓤ ꓠꓬꓲ ꓤ ꓐꓴ ꓠꓴ ꓪꓽ ꓖꓶ ꓟꓽ ꓬꓯꓼ ꓢꓲ ꓡꓳꓹ ꓫꓵꓽ ꓠꓽ ꓟꓽ ꓙꓳ ꓓꓴ ꓟꓽ ꓥ꓿ ꓪꓴ-ꓢ ꓔꓯ ꓔꓲ ꓖꓶˍ ꓟ ꓖꓶ ꓠꓲꓹ ꓡꓱ ꓡꓱ ꓓꓰ ꓥꓳ꓿ ꓔꓱ ꓗꓪ ꓡꓰ ꓐꓯ ꓦ ꓥ꓿ ꓮꓽ ꓟ ꓚꓴꓽ ꓬꓲꓹ ꓮ ꓡꓲ ꓓꓶꓽ ꓔ ꓠꓬ ꓖꓳ ꓡꓱ ꓬꓰ꓿ ꓖꓶ ꓟꓽ ꓬꓯꓼ ꓬꓯꓼ ꓕꓽ ꓬꓰ꓿ ꓝꓮꓲ ꓟꓽ ꓞꓲ ꓝꓸ ꓢꓲ ꓠꓲ ꓟꓽ ꓓ ꓟꓽ ꓢ ꓖꓶ ꓕꓽ ꓬꓰ꓿ ꓪꓴ-ꓢ ꓠꓬ ꓡꓰ ꓐꓯ ꓗꓹ ꓛꓲ ꓛꓬ ꓡꓰ ꓖꓶ ꓡ ꓢꓴ ꓔꓯ ꓠꓲꓹ ꓠꓵˍ ꓡꓳ꓿ ꓖꓳ ꓠꓬꓲ ꓙꓲˍ ꓟ ꓟꓲꓽ ꓥ ꓔ ꓑꓳꓸ ꓗꓪ ꓬꓰ ꓪ ꓡꓰ ꓠꓹ ꓟ ꓪꓴ-ꓢ ꓠꓬ ꓠꓴ ꓪꓽ ꓣꓱꓽ ꓬꓯꓼˍ ꓟ ꓮꓽ ꓙꓵ ꓗꓪ ꓡꓰ ꓐꓯ ꓖꓶ ꓐꓲ ꓡꓲ ꓝꓲ ꓐ ꓡ ꓡꓳ꓿ ꓬꓲꓼ ꓤ ꓠꓬꓲ ꓤ ꓐꓴ ꓪꓴ-ꓢ ꓐꓱ ꓶ ꓡꓴꓽ ꓗꓷ ꓟ꓾ ꓪꓴ-ꓢ ꓐꓱ ꓶ ꓢꓯꓼ ꓕꓴ ꓗꓷ ꓟ꓾ ꓪꓴ-ꓢ ꓔꓯ ꓔꓲ ꓖꓶ ꓗꓷ ꓟ ꓠꓽ ꓬꓲ ꓖꓳꓽ ꓟꓽ ꓗꓷ ꓡꓰ ꓝꓮꓲ ꓕꓲ ꓧꓪꓹ ꓚꓱꓹ ꓬꓲꓼ ꓡ ꓥꓳ꓿ ꓡꓳ ꓟꓲ ꓠꓲꓹ ꓕꓲ ꓧꓪꓹ ꓕꓲ ꓧꓪꓹ ꓚꓸ ꓕꓯ ꓡꓰ ꓐꓯ ꓠꓴ ꓐꓹ ꓐ ꓪꓴ-ꓢ ꓔꓯ ꓡꓰ ꓐꓯ ꓒꓬꓹ ꓕꓲ ꓘꓰꓽ ꓥꓳ ꓡꓰ ꓐꓯ ꓜꓰꓽ ꓘꓳ ꓚꓰꓼ ꓐ ꓟꓽ ꓥ꓿ ꓐꓹ ꓐ ꓪꓴ-ꓢ ꓔꓯ ꓠꓴ ꓜꓻ ꓠꓬꓲ꓾ ꓐꓹ ꓐ ꓪꓴ-ꓢ ꓔꓯ ꓠꓴ ꓘꓴ ꓠꓬꓲ ꓕꓲ ꓐꓱ ꓫꓵ꓿ ꓖꓳ ꓠꓬꓲ ꓣꓳ ꓡꓰ ꓔꓲ ꓗꓷ ꓟ ꓮꓽ ꓙꓵ ꓥ ꓟꓲ ꓬꓲ ꓖꓳꓽ ꓟꓽ ꓗꓷ ꓡꓰ ꓬꓲꓼ ꓤ ꓠꓬꓲ ꓤ ꓐꓴ꓿ ꓖꓳ ꓡꓱ ꓥ ꓟꓲ ꓔꓲ ꓖꓶˍ ꓥꓳ ꓓꓴꓽ ꓙꓽ ꓢꓲ ꓠꓬꓲ ꓖꓶ ꓟꓽ ꓬꓯꓼ ꓬꓯꓼ ꓗꓷ ꓡꓰˍ ꓐꓯˍ ꓪꓴ-ꓢ ꓠꓲꓹ ꓒꓴ ꓠꓽ ꓔ ꓬꓲꓼ ꓤ ꓠꓬꓲ ꓤ ꓐꓴ꓿ ꓟꓽ ꓠꓲꓹ ꓒꓴ ꓠꓽ ꓔ꓿ ꓕꓲ ꓧꓪꓹ ꓧꓪ ꓕꓲ ꓦꓲ ꓘꓴꓽ ꓠꓯꓸꓼ ꓘꓳꓼ ꓗꓪ ꓐꓯ ꓡꓯꓽ ꓘꓳ ꓪꓳ ꓫꓵꓽ ꓖꓶ ꓙꓳˍ ꓐꓷˍ ꓥꓳ ꓐꓯ ꓠꓴ ꓟ ꓥ ꓟꓽ ꓥ ꓬꓲꓼ ꓤ ꓠꓬꓲ ꓤ ꓐꓴ꓿ ꓥꓪ ꓬꓲ ꓕꓲ ꓔꓴ ꓛꓲ ꓔꓲ ꓐꓴ ꓬꓲ ꓟꓽ ꓕꓲ ꓐꓯ ꓮ ꓡ ꓦ ꓟꓶ ꓘꓶꓽ ꓔꓲ ꓮꓸ ꓫꓵ ꓟꓽ ꓤ ꓓꓴ ꓟ ꓪꓴꓸ ꓟꓬ ꓔꓯ ꓮꓽ ꓔꓲ ꓤ ꓕꓲ ꓡꓱ ꓐꓰ ꓫꓵꓽ ꓡꓰ ꓕꓲ ꓧꓪꓹ ꓧꓪ ꓕꓲ ꓦꓲ ꓡ ꓢꓴ ꓙꓳ ꓢꓴ ꓩꓮꓲ ꓟꓲ ꓡꓲ ꓐꓴ ꓕꓲ ꓫꓵꓽ ꓙꓳ ꓟ ꓙꓳ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓙꓳ ꓗꓴˍ ꓥ꓿ ꓬꓲꓼ ꓤ ꓠꓬꓲ ꓤ ꓐꓴ ꓖꓳ ꓠꓬꓲ ꓪꓴ-ꓢ ꓐꓯ ꓘꓶ ꓪꓴ-ꓢ ꓟꓸ ꓟꓲ ꓔꓯ ꓢꓷꓸ ꓡꓰ ꓕꓯ ꓖꓳ ꓡꓱ ꓗꓷ ꓢꓰꓽ ꓕꓳ ꓗꓪ ꓣꓳ ꓔꓯ ꓠꓬꓲ ꓘꓶꓽ ꓔꓲ ꓐꓯ ꓖꓶˍ ꓥ꓿ ꓟꓽ ꓧꓳꓹ ꓟꓽ ꓪꓽ ꓡꓯꓽ ꓘꓳ ꓕꓽ ꓔꓲ ꓖꓴ ꓛꓲ ꓔꓲ ꓗꓪ ꓗꓷ ꓔ ꓢꓲ ꓠꓬ ꓡꓰ ꓐꓯˍ ꓖꓪ ꓙꓱ ꓡꓯꓽ ꓘꓳ ꓢꓲ ꓮ ꓔꓲꓸ ꓤ ꓟꓽ ꓥ꓿ ꓑꓶꓽ ꓢ ꓢꓲ ꓐꓯ ꓠꓴ ꓟ ꓟꓽ ꓥ꓿ ꓥ ꓟꓽ ꓥ ꓬꓲꓼ ꓤ ꓠꓬꓲ ꓤ ꓐꓴ꓿ ꓖꓳ ꓠꓬꓲ ꓐꓹ ꓐ ꓪꓴ-ꓢ ꓠꓬ ꓟꓽ ꓓ ꓟꓽ ꓢ ꓖꓶ ꓟꓽ ꓧꓪ ꓐꓷ꓿ ꓣꓳ ꓠꓲꓹ ꓡꓱˍ ꓟ ꓔꓯ ꓓꓻ ꓐꓷ꓿ ꓔꓯ ꓠꓲꓹ ꓒꓴ ꓒꓴ ꓐꓰ ꓔꓲ ꓖꓶ ꓢꓴ ꓥ꓿ ꓕꓲ ꓠꓲꓹ ꓟ ꓡꓱꓸꓼ ꓗꓪ ꓐꓰ ꓐꓹ ꓐ ꓪꓴ-ꓢ ꓔꓯ ꓓꓴꓽ ꓙꓽ ꓢꓲ ꓔꓲ ꓖꓶ ꓢꓴ ꓔꓯ ꓠꓬ ꓐꓹ ꓐ ꓪꓴ-ꓢ ꓘꓳ ꓣꓴˍ ꓟ ꓡꓰ ꓟꓽ ꓞꓲ ꓔꓯ ꓙꓲˍ ꓟ ꓟꓲꓽ ꓥ ꓕ ꓑꓳꓸ ꓬꓰ ꓐ ꓡ ꓠꓹ ꓟ ꓐꓹ ꓐ ꓪꓴ-ꓢ ꓠꓬ ꓠꓴ ꓣꓱꓽ ꓬꓯꓼˍ ꓟ ꓮꓽ ꓙꓵ ꓔꓯ ꓡꓰ ꓐꓯˍ ꓖꓶ ꓐꓲ ꓡꓲ ꓝꓲ ꓐ ꓡ ꓢꓴ ꓐꓹ ꓐ ꓪꓴ-ꓢ ꓥ꓿ ꓖꓳ ꓟ ꓑꓳꓸ ꓓꓴ ꓣꓳ ꓡꓰ ꓔꓲ ꓗꓷ ꓟ꓾ ꓣꓳ ꓡꓰ ꓬꓲꓻ ꓙ ꓗꓷ ꓟ꓾ ꓣꓳ ꓡꓰ ꓫꓱꓹ ꓤ ꓩꓴ ꓗꓷ ꓟ ꓮꓽ ꓙꓵ ꓠꓬ ꓬꓲ ꓖꓳ ꓟꓽ ꓗꓷ ꓡꓰ ꓐꓯˍ ꓟ ꓣꓳ ꓠꓲꓹ ꓟ ꓗꓪ ꓓꓴꓽ ꓙꓽ ꓔ ꓡꓯ꓿ ꓖꓳ ꓟ ꓑꓳꓸ ꓓꓴ ꓠꓬ ꓛꓳ ꓘꓶꓻ ꓓꓶꓽ ꓘꓶꓽ ꓗꓪ ꓠꓬ ꓐꓹ ꓐ ꓪꓴ-ꓢ ꓔꓯ ꓡ ꓢꓴ ꓠꓬ ꓖꓶ ꓬꓯꓼˍ ꓟ ꓠꓲꓹ ꓟ ꓗꓪ ꓐꓰ ꓙꓲ ꓓꓴ ꓬꓰ ꓡꓯ ꓐꓯ ꓓꓴ ꓟ ꓝꓮꓲ ꓫꓵꓽ ꓘꓶꓻ ꓓꓶꓽ ꓘꓶꓽ ꓔꓱꓹˍ ꓟ ꓠꓲꓹ ꓟ ꓐꓰ ꓙꓵꓻ ꓠꓲꓹ ꓙꓳ ꓠꓯꓹ ꓡꓳ꓿ ꓦꓲ-ꓐꓬꓴ ꯊꓳ 10 ꓕꓱ 22 ꓝꓲ ꓐꓹ ꓐ ꓪꓴ-ꓢ ꓔꓯ ꓡ ꓕꓯ ꓕꓲ ꓠꓲꓹ ꓔꓱꓹ ꓠꓲꓹ ꓓꓰꓺˍ ꓟ ꓠꓲꓹ ꓟ ꓙꓳ ꓠꓽ ꓔ꓿ ꓝꓮꓲ ꓕꓲ ꓫꓵꓽ ꓮꓸ ꓫꓵ ꓙꓳ ꓠꓽ ꓔ꓾ ꓙꓵꓻ ꓠꓲꓹ ꓙꓳ ꓠꓽ ꓔ꓿ ꓥ ꓟꓽ ꓥ ꓬꓲꓼ ꓙꓽ ꓠꓬꓲ ꓤ ꓐꓴ꓾ ꓠꓴ ꓐꓹ ꓐ ꓪꓴ-ꓢ ꓔꓯ ꓡ ꓐꓹ ꓐ ꓪꓴ-ꓢ ꓔꓯ ꓓꓰꓽˍ ꓕꓯ ꓠꓲꓹ ꓔꓱꓹ ꓠꓲꓹ ꓓꓰꓺˍ ꓟ ꓟꓽ ꓙꓳˍ ꓕꓯ ꓠꓴ ꓮ ꓟꓬ ꓛꓲ ꓓꓰꓽˍ ꓐꓯˍ ꓟꓲ꓾ ꓥꓪ ꓟꓬ ꓛꓲ ꓓꓰꓽˍ ꓐꓯˍ ꓟꓲ꓾ ꓐꓹ ꓐ ꓪꓴ-ꓢ ꓔꓯ ꓮ ꓟꓬ ꓛꓲ ꓧꓪ ꓐꓯˍ ꓟꓲ꓾ ꓐꓹ ꓐ ꓪꓴ-ꓢ ꓔꓬ ꓗꓪ ꓮ ꓟꓬ ꓛꓲ ꓡ ꓡ ꓐꓯˍ ꓟꓲ ꓬꓲ ꓖꓳ ꓥꓳ ꓬꓲꓼ ꓤ ꓠꓬꓲ ꓤ ꓐꓴ꓿ ꓖꓳ ꓐꓴ ꓠꓲꓹ ꓟ ꓔꓱꓹˍ ꓟ ꓠꓲꓹ ꓔꓱꓹ ꓠꓲꓹ ꓓꓰꓺˍ ꓟ ꓮꓽ ꓘꓶꓸ ꓣꓱꓽ ꓬꓯꓼ ꓥ꓿ ꓐꓹ ꓐ ꓪꓴ-ꓢ ꓠꓬ ꓔꓱꓹˍ ꓟ ꓔꓱꓹ ꓖꓴ ꓡꓰ ꓢꓴ ꓪꓴ-ꓢ ꓥ꓿ ꓢꓲ ꓒꓽ ꓬꓰ-ꓢꓴ ꓠꓲ ꓥꓪ ꓖꓳ ꓡꓱ ꓐꓯ ꓥꓳ꓾ ꓥꓪ ꓠꓬ ꓔꓱꓹˍ ꓟ ꓥ ꓡꓳ꓿ ꓖꓳ ꓐꓴ ꓠꓬ ꓣꓳ ꓠꓲꓹ ꓟ ꓗꓪ ꓐꓯ ꓓꓴ ꓬꓰ ꓡꓯ ꓟꓽ ꓥ꓿ ꓖꓳ ꓟ ꓑꓳꓸ ꓠꓬꓲ ꓐꓹ ꓐ ꓪꓴ-ꓢ ꓔꓯ ꓡ ꓢꓴ ꓠꓬ ꓔꓱꓹ ꓠꓲꓹ ꓗꓪ ꓐꓰ ꓔꓱꓹˍ ꓟ ꓠꓲꓹ ꓟ ꓗꓪ ꓐꓰ ꓬꓲ ꓔꓯ ꓡ ꓠꓹ ꓔ꓾ ꓬꓲ ꓔꓯ ꓧꓪ ꓠꓹ ꓔ꓾ ꓬꓲ ꓔꓯ ꓓꓰꓽ ꓠꓹ ꓔ꓾ ꓬꓲ ꓔꓯ ꓙꓻ ꓡꓯꓽ ꓘꓳ ꓠꓹ ꓔ꓾ ꓬꓲ ꓔꓯ ꓪꓽ ꓘꓴ ꓠꓹ ꓔ꓿ ꓖꓳ ꓟ ꓑꓳꓸ ꓠꓬꓲ ꓠꓬꓲꓸ ꓠꓬꓲ ꓣꓳ ꓠꓬ ꓬꓰ-ꓢꓴ ꓙꓲ-ꓢꓴ ꓗꓪ ꓐꓰ ꓬꓰ-ꓢꓴ ꓙꓲ-ꓢꓴ ꓑꓶꓸ ꓓꓴ ꓐꓹ ꓐ ꓪꓴ-ꓢ ꓔꓯ ꓕꓲ ꓡꓰ ꓓꓻ ꓡꓰꓳ꓿ ꓥ ꓟꓽ ꓥ ꓬꓲꓼ ꓤ ꓠꓬꓲ ꓤ ꓐꓴ꓿ ꓘꓶꓽ ꓫꓵꓽ ꓡꓳ ꓦꓬꓼ ꓠꓬꓲ ꓗꓪ ꓡꓳꓸ ꓠꓬꓲ ꓕꓯ ꓐꓹ ꓐ ꓪꓴ-ꓢ ꓔꓯ ꓓꓻ ꓡꓯ ꓕꓲ ꓡꓰ ꓟꓽ ꓓ꓿ ꓬꓲ ꓟꓲ ꓡꓲ ꓞꓶꓻ ꓟꓽ ꓓ ꓥ꓾ ꓬꓲ ꓟꓲ ꓡꓲ ꓞꓶꓻ ꓪ ꓟꓽ ꓓ꓿ ꓖꓳ ꓡꓱ ꓥ ꓟꓲ ꓬꓰ-ꓢꓴ ꓑꓶꓸ ꓓꓴ ꓠꓬꓲꓸ ꓠꓬꓲ ꓮꓽ ꓙꓵ ꓡꓱꓸꓼ ꓠꓬ ꓐꓹ ꓐ ꓪꓴ-ꓢ ꓔꓯ ꓐꓹ ꓐ ꓪꓴ-ꓢ ꓐꓰ ꓘꓴꓻ ꓪ ꓓꓻ ꓟ ꓙꓲ ꓪ ꓮꓽ ꓙꓵ ꓢꓴ ꓪ ꓡꓰ ꓟ ꓥ ꓡꓳ꓿ ꓣꓳ ꓐꓹ ꓐ ꓪꓴ-ꓢ ꓔꓯ ꓫꓸ ꓟꓳ ꓡꓯ꓿ ꓮ ꓟꓯ꓿ ꓖꓳ ꓟ ꓑꓶꓸ ꓓꓴ ꓠꓬꓲ ꓬꓲ ꓔꓯ ꓕꓲ ꓡ ꓢꓴ ꓮꓽ ꓟ ꓥ ꓟꓲ ꓔꓱꓹˍ ꓟ ꓠꓲꓹ ꓟ ꓗꓪ ꓐꓰ ꓪꓴ-ꓢ ꓔꓯ ꓕꓲ ꓡ ꓓꓴ ꓬꓰ ꓡꓯ꓿ ꓔꓱꓹˍ ꓟ ꓠꓲꓹ ꓟ ꓗꓪ ꓐꓰ ꓙꓲ ꓠꓲꓹ ꓗꓪ ꓐꓰ ꓙꓲ ꓠꓲꓹ ꓙꓳ ꓢꓲ ꓐꓹ ꓐ ꓪꓴ-ꓢ ꓔꓯ ꓕꓲ ꓡ ꓕꓯ ꓮꓽ ꓙꓵ ꓢꓴ ꓔꓯ ꓐꓹ ꓐ ꓪꓴ-ꓢ ꓝꓮꓲ ꓟꓽ ꓞꓲ ꓪꓴꓽ ꓣꓳ ꓣꓳ ꓤ ꓠꓱ ꓟꓽ ꓐꓯ ꓮꓽ ꓙꓵ ꓢꓴ ꓔꓯ ꓐꓹ ꓐ ꓪꓴ-ꓢ ꓘꓳ ꓣꓴˍ ꓥꓳ꓿ ꓠꓴ ꓓꓰꓽˍ ꓟ ꓮꓽ ꓙꓵ ꓡꓱꓸ ꓔꓯ ꓥ ꓟꓲ ꓐꓹ ꓐ ꓪꓴ-ꓢ ꓡꓰ ꓠꓴ ꓔꓯ ꓖꓶˍ ꓥꓳ꓿ ꓖꓳ ꓟ ꓑꓳꓸ ꓠꓬꓲ ꓔꓱꓹˍ ꓟ ꓠꓲꓹ ꓟ ꓙꓲ ꓠꓲꓹ ꓙꓳ ꓢꓴ ꓣꓳ ꓮ ꓕꓯˍ ꓟꓲ ꓖꓳ ꓡꓱ ꓬꓰ ꓡꓯ ꓐꓯ ꓓꓴ ꓟ ꓝꓮꓲ ꓒꓲ-ꓡꓲ-ꓒꓲ ꓕꓳ 4 ꓕꓱ 5 ꓝꓲ 6 ꓝꓲ ꓗꓪ ꓠꓬ ꓖꓳ ꓡꓱ ꓐꓯ ꓦ ꓥ꓿ ꓮꓸ ꓫꓵ ꓗꓪˍ ꓟꓲ ꓟꓽ ꓙꓬ ꓫꓸ ꓫꓸ ꓪꓽ ꓘꓴˍ ꓟ ꓐꓰ ꓶꓼ ꓓꓰꓽˍ ꓟ ꓐꓰ ꓫꓸ ꓟꓳˍ ꓟ ꓠꓴ ꓪꓽ ꓓꓰꓽˍ ꓟ ꓪꓴ-ꓢ ꓔꓯ ꓮ ꓡꓲ ꓐꓯ ꓢꓷꓸ ꓡꓰ ꓝꓲ ꓐꓯ ꓠꓲꓹ ꓫꓵˍ ꓟ ꓠꓬ ꓠꓲꓹ ꓔꓱꓹ ꓠꓲꓹ ꓓꓰꓽˍ ꓟ ꓗꓪ ꓐꓰ ꓙꓲ ꓠꓲꓹ ꓙꓳ ꓙꓳ ꓟꓽ ꓥ꓿ ꓕꓱ ꓟ ꓪꓺꓼ ꓥ ꓢꓶꓽ ꓟꓽ ꓪꓺꓼ ꓥ ꓢꓶꓽ ꓔꓯ ꓠꓲꓹ ꓟ ꓫꓵˍ ꓟ ꓕꓽ ꓗꓷ ꓡꓰ ꓝꓲ ꓐꓱ ꓫꓵ ꓟꓽ ꓓꓴꓽ ꓙꓽ ꓫꓸ ꓫꓸ ꓐꓹ ꓐ ꓪꓴ-ꓢ ꓔꓯ ꓮ ꓡꓲ ꓐꓯ ꓓꓰꓽ ꓕꓱ ꓡꓱ ꓐꓯˍ ꓟ ꓥ꓿ ꓖꓳ ꓟ ꓑꓳꓸ ꓠꓬꓲ ꓖꓳ ꓡꓱ ꓓꓰꓽˍ ꓕꓯ ꓠꓴ ꓪꓽ ꓓꓵꓽ ꓙꓽˍ ꓟ ꓮꓽ ꓙꓵ ꓡꓱꓸꓼ ꓔꓯ ꓮ ꓡꓲ ꓐꓯ ꓔ ꓙꓽ ꓢꓲ ꓠꓬꓲ ꓡꓳ ꓙ ꓥꓳ꓿ ꓮꓽ ꓘꓶꓸ ꓠꓲꓹ ꓘꓪ ꓫꓵ ꓓꓴ ꓥꓳ ꓬꓲꓼ ꓤ ꓠꓬꓲ ꓤ ꓐꓴ꓿ ꓖꓳ ꓟ ꓑꓳꓸ ꓠꓬꓲ ꓣꓳ ꓐꓹ ꓐ ꓪꓴ-ꓢ ꓔꓯ ꓡ ꓕꓯ ꓣꓳ ꓐꓹ ꓐ ꓪꓴ-ꓢ ꓔꓯ ꓓꓰꓽˍ ꓕꓯ ꓐꓹ ꓐ ꓪꓴ-ꓢ ꓔꓯ ꓧꓪꓸ ꓕꓯ ꓮꓽ ꓘꓶꓸ ꓣꓳ ꓚꓲˍ ꓟ ꓕꓱ ꓟ ꓠꓽ ꓔꓱꓹˍ ꓟ ꓠꓲꓹ ꓟ ꓙꓳ ꓠꓽ ꓔ꓾ ꓙꓲ ꓠꓲꓹ ꓙꓳ ꓠꓽ ꓔ꓿ ꓬꓲ ꓟꓶꓽ ꓕꓲ ꓝꓲꓸ ꓗꓪ ꓟꓳꓸ ꓖꓶ ꓓꓴ ꓕꓳ 2 ꓕꓱ 23 ꓝꓲꓸ ꓗꓪ ꓕꓱ ꓡꓱ ꓐꓯ ꓦ ꓥ꓿ ꓪꓴ-ꓢ ꓠꓬ ꓢꓲꓽ ꓤ ꓠꓲꓹ ꓤ ꓔꓯ ꓧꓪ ꓟꓰꓹ ꓠꓬꓲ ꓢꓴ ꓥ ꓟ ꓘꓳ ꓜꓲ ꓞꓳ ꓮꓽ ꓙꓵ ꓢꓴ ꓔꓯ ꓮ ꓡꓲ ꓐꓯ ꓢꓷꓸ ꓡꓰ ꓝꓲ ꓕꓱ ꓡꓱ ꓐꓯ꓿ ꓬꓲꓼ ꓤ ꓠꓬꓲ ꓤ ꓐꓴ ꓣꓳ ꓓꓴꓽ ꓙꓽ ꓗꓴꓸ ꓠꓽ ꓔ꓿ ꓐꓹ ꓐ ꓪꓴ-ꓢ ꓠꓬ ꓣꓳ ꓠꓲꓹ ꓟ ꓔꓯ ꓡꓳꓸ ꓢꓴ ꓥꓳ꓿ ꓢꓲꓽ ꓤ ꓠꓲꓹ ꓤ ꓐꓯ ꓔꓯ ꓣꓳ ꓠꓲꓹ ꓟ ꓪꓴꓽ ꓓꓰ ꓮꓽ ꓙꓵ ꓔꓯ ꓧꓪ ꓟꓰꓹ ꓠꓬꓲ ꓢꓴ ꓥꓳ꓿ ꓔꓱꓹˍ ꓟ ꓗꓪ ꓐꓰ ꓥꓪ ꓔꓯ ꓡꓯꓼ꓾ ꓙꓲ ꓠꓲꓹ ꓙꓳˍ ꓟ ꓗꓪ ꓐꓰ ꓡꓯꓼ꓾ ꓙ ꓣꓳˍ ꓟ ꓗꓪ ꓐꓰ ꓡꓯꓼ꓾ ꓖꓶ ꓬꓯꓼˍ ꓟ ꓗꓪ ꓐꓰ ꓡꓯꓼ꓿ ꓥ ꓠꓬ ꓥꓪ ꓔꓯ ꓕꓲ ꓠꓲꓹ ꓟ ꓡꓱꓸꓼ ꓧꓪꓯꓼ꓿ ꓐꓹ ꓐ ꓪꓴ-ꓢ ꓠꓬ ꓣꓳ ꓠꓲꓹ ꓟ ꓔꓯ ꓢꓷꓸ ꓢꓴ ꓥ ꓟ ꓐꓰ ꓕꓲ ꓡꓰ ꓣꓳ ꓠꓲꓹ ꓟ ꓔꓯ ꓢꓲꓽ ꓤ ꓠꓲꓹ ꓤ ꓔꓯ ꓟꓲꓹ ꓠꓬꓲ ꓢꓴ ꓥ ꓟ ꓠꓬꓲꓸ ꓠꓬꓲ ꓣꓳ ꓘꓴ ꓜꓲ ꓞꓳ ꓐꓴ ꓮꓽ ꓙꓵ ꓡꓱꓸꓼ ꓢꓷꓸ ꓡꓰ ꓝꓲ ꓡꓯ꓿ ꓮ ꓡꓲ ꓗꓪ ꓔꓬ ꓢꓴ ꓥ ꓟꓲ ꓣꓳ ꓐꓹ ꓐ ꓪꓴ-ꓢ ꓠꓬ ꓣꓳ ꓢꓲꓽ ꓤ ꓠꓲꓹ ꓤ ꓔꓯ ꓟꓲꓹ ꓠꓬꓲ ꓢꓴ ꓥ ꓟ ꓣꓳ ꓢꓷꓸ ꓡꓰ ꓝꓲ ꓡꓯ꓿ ꓣꓳ ꓖꓳ ꓡꓱ ꓢꓷꓸ ꓡꓰ ꓕꓯ ꓠꓬ ꓮꓽ ꓢꓳꓸ ꓣꓳ ꓐꓯ ꓗꓴꓸ ꓖꓬ ꓟ ꓮꓽ ꓙꓵ ꓡꓱꓸꓼ ꓔꓯ ꓥ ꓟꓲ ꓣꓳ ꓬꓲꓻ ꓐ ꓡ ꓥꓳ꓾ ꓛꓳ ꓐ ꓡ ꓥꓳ꓿ ꓖꓳ ꓟ ꓑꓳꓸ ꓓꓴ ꓠꓬꓲ ꓣꓳ ꓐꓹ ꓐ ꓪꓴ-ꓢ ꓔꓯ ꓡ ꓢꓴ ꓠꓬ ꓕꓲ ꓕꓲ ꓠꓲꓹ ꓟ ꓡꓱꓸꓼ ꓬꓲ ꓔꓯ ꓧꓪ ꓠꓽ ꓔ꓿ ꓠꓬꓲ ꓕꓲ ꓠꓲꓹ ꓟ ꓡꓱꓸꓼ ꓕꓲ ꓦ ꓡꓱꓸꓼ ꓬꓲ ꓕꓵꓼ ꓪ ꓔꓯ ꓛꓳ ꓠ ꓔ꓿ ꓢ ꓠꓲꓹ ꓟ ꓡꓱꓻ ꓟ ꓠꓲꓹ ꓟ ꓙꓳ ꓠ ꓔ꓿ ꓡꓲ ꓙ ꓣꓳ ꓟ ꓠꓲꓹ ꓟ ꓙꓳ ꓠ ꓔ꓿ ꓥꓪꓽ ꓖ ꓖꓶ ꓡꓯꓽ ꓘꓳ ꓟ ꓠꓲꓹ ꓟ ꓙꓳ ꓠ ꓔ꓿ ꓛꓳ ꓖꓶ ꓬꓰ ꓟ ꓠꓲꓹ ꓟ ꓙꓳ ꓠ ꓔ꓿ ꓫꓵ ꓔꓱꓹ ꓟ ꓠꓲꓹ ꓟ ꓐꓰ ꓙꓲ ꓠꓲꓹ ꓙꓳ ꓓꓴ ꓬꓰ ꓡꓯ꓿ ꓖꓳ ꓡꓱ ꓕꓯ ꓐꓹ ꓐ ꓪꓴ-ꓢ ꓠꓬ ꓣꓳ ꓐꓰ ꓔꓬ ꓥꓳ꓿ ꓣꓳ ꓣꓱꓽ ꓬꓯꓼ ꓟ ꓮꓽ ꓙꓵ ꓡꓱꓸ ꓥ ꓟꓲ ꓐꓹ ꓐ ꓪꓴ-ꓢ ꓡꓰ ꓣꓳ ꓔꓯ ꓖꓶ ꓡ ꓥꓳ꓿ ꓐꓹ ꓐ ꓪꓴ-ꓢ ꓔꓯ ꓣꓳ ꓥ ꓟꓲ ꓕꓲ ꓡꓰ ꓢꓲ ꓣꓳ ꓐꓹ ꓐ ꓪꓴ-ꓢ ꓐꓰ ꓥ ꓟꓲ ꓔꓲ ꓞꓲ ꓔꓲ ꓑ ꓔꓲ ꓞꓲ ꓔꓲ ꓔꓯ ꓔꓬ ꓪ ꓓꓴ ꓥ ꓡꓳ꓿ ꓖꓳ ꓡꓱ ꓠꓬꓲ ꓐꓹ ꓐ ꓪꓴ-ꓢ ꓔꓯ ꓡ ꓢꓴ ꓠꓬ ꓮ ꓡꓲ ꓡꓰ ꓬꓰ ꓠ ꓗꓹ ꓟ ꓣꓳ ꓫꓵꓻ ꓕꓳ ꓢꓳ ꓗꓳ꓿ ꓮ ꓡꓲ ꓕꓲ ꓣꓳ ꓥ ꓟꓲ ꓠꓲꓹ ꓟ ꓗꓪ ꓚꓵ ꓔ ꓢꓲ ꓕꓽ ꓟꓲ ꓡꓰ ꓝꓲ ꓪꓴ-ꓢ ꓐꓯ ꓘꓶ ꓗꓪ ꓐꓰ ꓙꓻ ꓡꓯꓽ ꓘꓳ ꓟ ꓠꓬ ꓔꓯ ꓗꓪ ꓠꓽ ꓔ ꓢꓲ ꓥꓳ꓿ ꓮꓽ ꓘꓶꓸ ꓫꓸ ꓟꓳ ꓐꓳ ꓟꓳ ꓪ꓿